ꓢ ꓠꓬꓲ ꓟꓶ ꓘꓶ ꓜꓲꓽ ꓓꓴ ꓕꓱ ꓟ ꓘꓴ ꓠꓯꓸꓼ ꓗꓪ ꓜꓲꓽ ꓛꓲ ꓡ ꓢꓴ ꓕꓲ ꓣꓳ ꓡꓰ ꓕꓲ ꓣꓳ ꓕꓯꓽ ꓢꓲ ꓗꓪ ꓪꓴ-ꓢ ꓡꓰ ꓙꓲˍ ꓟ ꓶꓼ ꓥꓳ ꓙꓱꓽ ꓖꓶˍ ꓟ ꓟꓶ ꓝꓲ꓿ ꓥ ꓪ ꓠꓲꓹ ꓠꓴ ꓟ ꓫꓬꓹ ꓧꓪ ꓐꓴ ꓣꓳꓽ ꓡꓰ ꓐꓰ ꓜꓲꓽ ꓟꓽ ꓠꓸꓳ ꓫꓵꓽ ꓬꓲ ꓔꓶꓸ ꓮꓽ ꓟꓬꓹ ꓖ ꓕꓲ ꓔꓲ ꓙꓳˍ꓿ ꓪꓴꓸ ꓡꓰ ꓡ ꓐꓯ ꓖꓶ ꓠꓲ ꓣꓳꓽ ꓠꓽ ꓠꓲ ꓮꓽ ꓘꓶꓸ ꓙꓲˍ ꓠꓴ ꓟ ꓬꓲ ꓔꓶꓸ ꓟ ꓗꓪ ꓫꓸ ꓑꓬ ꓖꓴ ꓬꓲ ꓔꓶꓸ ꓟ ꓗꓪ ꓠꓬꓹ ꓜꓰꓼ ꓪꓴ-ꓢ ꓠꓲ ꓟꓽ ꓥ꓿ ꓣꓳꓽ ꓕꓱ ꓡꓰ ꓔꓲ ꓪꓴ-ꓢ ꓔꓯ ꓫꓱꓸ ꓖꓶ ꓬꓲ ꓔꓯ ꓪꓴꓸ ꓓꓵ ꓕꓱ ꓬꓲ ꓐꓯ ꓘꓶ ꓠ ꓠꓹ ꓟ ꓬꓲ ꓙꓵꓻ ꓕꓱ ꓟ ꓔꓯ ꓘꓳ ꓣꓴ ꓟꓶˍ ꓕꓱ ꓟ ꓑꓶꓸ ꓓꓴ ꓪꓴ-ꓢ ꓣꓱꓽ ꓛꓰ ꓔꓯ ꓫꓸ ꓟꓳ ꓕꓱ ꓡꓱ ꓐꓯ ꓠ ꓗꓹ ꓫꓵꓽ ꓥꓳ꓿ ꓥ ꓪ ꓠꓲꓹ ꓠꓴ ꓟ ꓫꓬꓹ ꓧꓪ ꓐꓴ ꓡꓰ ꓬꓳ-ꓦ ꓕꓳ ꓶ 14 ꓕꓱ 3 ꓝꓲ ꓔꓯ ꓵ ꓡꓯ꓿ ꓬꓳ-ꓦ ꓕꓳ ꓶ 14 ꓕꓱ 3 ꓝꓲ꓿ ꓥꓪ ꓙꓰ ꓢꓲ ꓠꓴ ꓪꓽ ꓐꓱ ꓶ ꓔꓬ ꓖꓴ ꓜꓽ ꓖꓶ ꓓꓳ ꓡꓰ ꓠꓬ ꓥꓪ ꓝꓮꓲ ꓕꓲ ꓧꓪ ꓡ ꓢꓲ ꓠꓴ ꓪꓽ ꓔꓯ ꓧꓳꓽ ꓙꓰ ꓢꓲ ꓠꓬꓲ ꓥꓪ ꓮ ꓡꓲ ꓗꓪ ꓔꓬ ꓠꓬ ꓠꓴ ꓪꓽ ꓔꓯ ꓖꓳ ꓗꓪ ꓔꓬ ꓝꓲˍ ꓥꓳ꓿ ꓥꓪ ꓙꓰ ꓢꓲ ꓠꓴ ꓪꓽ ꓐꓱ ꓶ ꓔꓬ ꓖꓴ ꓜꓽ ꓖꓶ ꓓꓳ ꓡꓰ ꓠꓬ ꓥꓪ ꓝꓮꓲ ꓕꓲ ꓧꓪ ꓡ ꓢꓲ ꓠꓴ ꓪꓽ ꓔꓯ ꓧꓳꓽ ꓔꓯꓹ ꓙꓰ ꓢꓲ ꓠꓬꓲ ꓥꓪ ꓮ ꓡꓲ ꓗꓪ ꓔꓬ ꓠꓬ ꓠꓴ ꓪꓽ ꓔꓯ ꓖꓳ ꓗꓪ ꓔꓬ ꓝꓲˍ ꓥꓳ꓿ ꓥ ꓪ ꓐꓯ ꓘꓶ ꓕꓱ ꓟ ꓔꓯ ꓓꓵꓽ ꓙ ꓠꓬꓲ ꓕꓽ ꓮ ꓡꓲ ꓐꓯˍ ꓐꓯ ꓕꓽ ꓥ꓿ ꓥꓪ ꓙꓰ ꓢꓲ ꓠꓬꓲ ꓔꓬ ꓖꓴ ꓫꓬꓹ ꓙꓰˍ ꓥ ꓕꓱ ꓡꓱ ꓐꓯˍ꓿ ꓖꓳ ꓟ ꓑꓶꓸ ꓓꓴ ꓠꓬꓲꓸ ꓠꓬꓲ ꓟꓶꓽ ꓘꓶꓽ ꓗꓪ ꓣꓳ ꓐꓴ ꓢꓳ ꓠꓹ ꓟ ꓐꓯ ꓘꓶ ꓕꓱ ꓟ ꓠꓽ ꓠꓲ ꓜ ꓟꓳ ꓘꓶꓽ ꓢꓷꓸ ꓡꓰ ꓓꓴ ꓐꓯˍ ꓓꓴ ꓟ ꓕꓱ ꓕꓲ ꓘꓶꓽ ꓥ ꓪ꓿ ꓮꓽ ꓢꓳ ꓑ ꓣꓳ ꓐꓴ ꓟꓴꓽ ꓖꓪ ꓖꓪ ꓟ ꓡꓰ ꓐꓰ ꓕꓲ ꓡꓰˍ ꓟꓽ ꓥ꓿ ꓜ ꓟꓳ ꓘꓶꓽ ꓗꓪ ꓦꓰꓼ ꓞꓹ ꓔꓬ ꓕꓱ ꓡꓱ ꓐꓯˍ꓿ ꓖꓳ ꓟ ꓑꓶꓸ ꓓꓴ ꓜ ꓟꓳ ꓘꓶꓽ ꓐꓯˍ ꓟ ꓕꓱ ꓟ ꓔꓯ ꓡꓯꓼ ꓫꓵ ꓓꓵꓽ ꓙ ꓠꓬꓲˍ ꓕꓽ ꓥ ꓟꓲ ꓚꓬꓹ ꓪ ꓪ ꓔꓲ ꓪꓴꓸ ꓡꓰ ꓔꓲ ꓥ ꓪ꓿ ꓖꓳ ꓟ ꓑꓶꓸ ꓓꓴ ꓠꓲ ꓮꓸ ꓫꓵ ꓡꓰ ꓟꓽ ꓐꓯ ꓧꓶꓸ ꓕꓯ ꓕꓲ ꓘꓶꓽ ꓐꓯ ꓢ ꓠꓲ ꓕꓲ ꓧꓪꓹ ꓙꓳ ꓕꓽ ꓠꓲ ꓟꓳꓻ ꓓꓳ ꓫꓵꓸ ꓒ ꓕꓲ ꓣꓳ ꓟ ꓟꓳꓻ ꓓꓳ ꓫꓵꓸ ꓢꓲ ꓡ ꓠꓬꓹ ꓙꓳ꓿ ꓬꓲ ꓠꓽ ꓠꓲ ꓪꓴꓸ ꓡꓰ ꓫꓵꓸ ꓢꓲ ꓡ ꓠꓬꓹ ꓕꓽ ꓠꓽ ꓠꓲ ꓥꓳ ꓡꓰ ꓟꓳꓻ ꓓꓳ ꓟ ꓕꓲ ꓟ ꓟ ꓠꓽ ꓠꓲ ꓖꓪ ꓬꓲ ꓜ ꓘꓶꓽ ꓟ ꓗꓪ ꓗꓽ ꓕꓲ ꓗꓽ ꓡꓳ ꓐꓯˍ꓿ ꓜ ꓘꓶꓽ ꓟ ꓗꓪ ꓗꓽ ꓡ ꓢꓲ ꓮꓽ ꓡ ꓙꓵꓽ ꓡꓳ ꓙꓳ꓿ ꓪꓴꓸ ꓔ ꓠꓽ ꓠꓲ ꓬꓲ ꓐꓯꓼ ꓟ ꓠꓲꓹ ꓞ ꓕ ꓢ ꓟ ꓠꓲꓹ ꓞ ꓬꓰ ꓗꓷ ꓕꓽ ꓖꓳ ꓢ ꓟ ꓠꓽ ꓠꓲ ꓟꓽ ꓐꓯꓼ ꓙꓳ ꓐꓴ ꓢꓲ ꓔ ꓛꓲ ꓬꓲ ꓔꓯ ꓙꓵꓽ ꓩꓴ ꓡ ꓢꓲ ꓠꓲ ꓙꓵꓽ ꓡ ꓢꓴ ꓔꓲ ꓣꓳ ꓟ ꓓꓳ ꓡ ꓢꓲ ꓮ ꓡꓲ ꓐꓯˍ ꓐꓯ ꓕꓽ ꓕꓲ ꓐꓯˍ ꓙꓳ꓿ ꓠꓴ ꓠꓬ ꓢꓶꓽˍ ꓟꓽ ꓟꓳꓻ꓿ ꓠꓴ ꓖꓬ ꓓꓴ ꓟ ꓙ ꓖꓴ ꓠꓴ ꓟꓽ ꓢꓷꓸ ꓔꓯ ꓠꓴ ꓮꓸ ꓫꓵ ꓔ ꓠꓲ ꓠꓲꓸ ꓟꓲ ꓥ ꓙꓵꓽ ꓡ ꓠ ꓕꓲ ꓬꓰ ꓥ ꓕꓲ ꓐꓯ ꓚꓰꓼˍ ꓙꓳ꓿ ꓬꓲ ꓔꓯ ꓠꓽ ꓠꓲ ꓫꓵꓸ ꓡ ꓢꓲ ꓠꓲ ꓗꓸ ꓫꓵꓸ ꓗꓳꓹ ꓫꓵꓽ ꓠꓽ ꓓꓳꓹ ꓞꓽ ꓓꓳꓹ ꓮ ꓠꓬ ꓟꓽ ꓞꓲ ꓗꓸ ꓫꓵꓸ ꓔ ꓙꓳ꓿ ꓪꓴꓸ ꓕꓽ ꓔ ꓢ ꓟꓳ ꓓꓳ ꓫꓵꓸ ꓒ ꓠꓽ ꓠꓲ ꓟꓽ ꓥꓳꓽˍ ꓟ ꓑꓶꓸ ꓓꓴ ꓬꓲ ꓮꓽ ꓤ ꓤ ꓠ ꓠꓹ ꓠꓬꓹ ꓢꓲ ꓠꓲ ꓠꓬꓹ ꓠꓬꓹ ꓕꓽ ꓪꓴꓸ ꓗꓪ ꓬꓲ ꓒ ꓕꓲ ꓠꓬꓹ ꓢꓴ ꓕꓲ ꓣꓳ ꓟ ꓕꓲ ꓐꓯˍ ꓙꓳ꓿ ꓮ ꓖ ꓣꓳ ꓟꓯꓼ ꓖ ꓠꓴ ꓔꓯ ꓕꓲ ꓠꓬ ꓗ ꓫꓵ ꓗ ꓛꓲ ꓐꓯ ꓠꓬꓹ ꓓꓴ ꓟ ꓠꓽ ꓠꓲ ꓠꓴ ꓕꓲ ꓘꓶꓽ ꓤ ꓖꓶ ꓟ ꓡꓯꓼ ꓧꓹ ꓡꓰ ꓔꓳꓸ ꓫꓵꓽ ꓥ ꓐꓯˍ ꓙꓳ꓿ ꓕꓽ ꓪꓳꓹ ꓟꓯꓼ ꓐꓯˍ ꓙꓳ꓿ ꓪꓴꓸ ꓔ ꓠꓽ ꓠꓲ ꓗꓸ ꓫꓵꓸ ꓤ ꓠꓲ ꓗꓸ ꓫꓵꓸ ꓐꓳ ꓔ ꓠꓲ ꓖꓳ ꓕꓲ ꓣꓳ ꓟ ꓗꓪ ꓗꓪ ꓖꓲ ꓗ ꓣꓳ ꓙꓳ꓿ ꓪꓴꓸ ꓔ ꓠꓽ ꓠꓲ ꓕꓽ ꓫꓬ ꓟꓳ ꓓꓳ ꓫꓵꓸ ꓒ ꓟ ꓔꓯ ꓠꓲ ꓬꓲ ꓪꓽ ꓙꓽ ꓟ ꓔꓯ ꓮ ꓡꓲ ꓐꓯ ꓖꓴ ꓐꓯ ꓕꓽ ꓠꓽ ꓠꓲ ꓠꓲ ꓠꓴ ꓟ ꓛꓳꓽ ꓒꓯꓹ ꓠꓴ ꓔꓯ ꓟꓸ ꓖꓶ ꓢ ꓠꓲ ꓕꓱ ꓟ ꓠꓽ ꓠꓲ ꓬꓲ ꓠꓲꓹ ꓟ ꓗꓪ ꓟꓽ ꓢ ꓓꓴ ꓟꓽ ꓥ ꓠꓬ ꓦꓲ ꓘꓴꓽ ꓗꓪ ꓥ꓾ ꓟꓽ ꓥ ꓠꓬ ꓙ ꓖꓴ ꓙ ꓐꓽ ꓗꓪ ꓥ꓾ ꓟꓽ ꓥ ꓠꓬ ꓛꓳꓽ ꓒꓯꓹ ꓔꓯ ꓥ꓿ ꓪꓴꓸ ꓔ ꓠꓲꓹ ꓟ ꓟꓽ ꓢ ꓥ꓾ ꓬꓲ ꓡꓱꓸ ꓗꓷ ꓠꓹ ꓟ ꓐꓱ ꓬꓲ ꓡꓱꓸ ꓖ ꓟ ꓟꓽ ꓙꓳ ꓟ ꓑꓶꓸ ꓓꓴ ꓠꓲꓸ ꓟꓲ ꓖ ꓟꓽ ꓫꓱꓸ ꓫꓱꓸ ꓣꓳ ꓚ ꓡꓱꓸ ꓗꓷ ꓡꓳ ꓫꓵꓽ ꓥ ꓕꓱ ꓡꓱ ꓐꓯˍ ꓙꓳ꓿ ꓣꓳ ꓔꓯ ꓗꓸ ꓫꓵꓸ ꓕꓽ ꓠꓽ ꓬꓲ ꓖꓶ ꓠꓲꓹ ꓟ ꓢꓯꓼ ꓗ ꓢꓲ ꓖꓰ ꓣꓳ꓿ ꓳ ꓟ ꓑꓶꓸ ꓓꓴ ꓠꓲ ꓣꓳ ꓤꓲ ꓦꓬꓼ ꓠꓬꓲ ꓗꓪ ꓠꓽ ꓠꓲ ꓮ ꓡꓲ ꓗꓪ ꓫꓵꓽ ꓪꓴ ꓮ ꓡꓲ ꓗꓪ ꓓꓳ ꓡ ꓕꓽ ꓠꓲ ꓖꓳ ꓗꓪ ꓫꓬꓻ ꓬꓲ ꓝꓲ꓿ ꓳ ꓟ ꓠꓽ ꓠꓲ ꓮꓽ ꓘꓶꓸ ꓙꓳˍ ꓥ꓿ ꓠꓴ ꓕꓲ ꓡꓰ ꓕꓲ ꓶꓻ ꓟꓯꓻ ꓦ ꓢꓲ ꓠꓲ ꓮꓸ ꓫꓵ ꓡꓰ ꓟꓽ ꓥꓳꓽ ꓢꓴ ꓕꓲ ꓣꓳ ꓟ ꓔꓯ ꓢꓲ ꓓꓳꓹ ꓓꓳꓹ ꓐꓯ ꓗꓷ ꓕꓽ ꓠꓽ ꓠꓲ ꓠꓴ ꓑꓱꓸ ꓛꓵꓽ ꓟ ꓡꓳ ꓖꓴ ꓗꓷ ꓡ ꓥ꓿ ꓳ ꓟ ꓑꓶꓸ ꓓꓴ ꓠꓲ ꓣꓳ ꓤꓲ ꓦꓬꓼ ꓠꓬꓲ ꓗꓪ ꓟꓽ ꓓ ꓟꓽ ꓢ ꓙ ꓟꓳ ꓠ ꓔ ꓓꓴ ꓟ ꓠꓽ ꓠꓲ ꓠꓴ ꓫꓵꓽ ꓪꓴ ꓮꓽ ꓙꓵ ꓠꓬ ꓬꓲ ꓐꓯ ꓔꓶꓸ ꓟ ꓗꓪ ꓬꓲ ꓜꓳꓽ ꓔꓶꓸ ꓟ ꓗꓪ ꓫꓬꓼ ꓡꓰ ꓝꓲ꓿ ꓪꓴꓸ ꓔ ꓠꓽ ꓠꓲ ꓗꓳꓸ ꓑꓳꓸ ꓔꓯꓹ ꓬꓲ ꓟꓽ ꓛꓲ ꓢꓴ ꓔꓯ ꓖꓶ ꓠꓲꓹ ꓟ ꓟꓽ ꓢ ꓟꓽ ꓗꓷ ꓡꓰ ꓠꓹ ꓟ ꓐꓱ ꓶ ꓠꓽ ꓠꓲ ꓣꓳ ꓕꓲ ꓠꓬꓲ ꓐꓱ ꓶ ꓕꓲ ꓠꓬꓲ ꓕꓱ ꓡꓱ ꓫꓬꓹ ꓔꓱꓹˍ ꓟ ꓟꓵꓽ ꓕꓱ ꓡꓱ ꓬꓰ ꓠ ꓔꓳꓸ ꓫꓵꓽ ꓥ꓿ ꓬꓲ ꓠꓽ ꓠꓲ ꓣꓳ ꓚ ꓬꓲ ꓑꓱꓸ ꓛꓵꓽ ꓟ ꓮꓽ ꓙꓵ ꓧꓳꓸ ꓦꓲ ꓡ ꓕꓽ ꓠꓲ ꓬꓲ ꓶꓻ ꓟ ꓡꓳ ꓣꓳ ꓕꓲ ꓐꓯˍ ꓙꓳ ꓠꓲ ꓠꓴ ꓟ ꓫꓬꓹ ꓧꓪ ꓐꓴ ꓥꓳ꓿ ꓢꓲ ꓒꓽ ꓬꓰ-ꓢꓴ ꓡꓰ ꓝꓮꓲ ꓕꓲ ꓧꓪ ꓡ ꓢꓲ ꓠꓲ ꓟꓽ ꓥ ꓕꓲ ꓐꓯˍ ꓬꓲ ꓥꓪ ꓝꓮꓲ ꓕꓲ ꓧꓪ ꓡ ꓥꓳ ꓟꓽ ꓥ꓾ ꓠꓴ ꓪꓽ ꓔꓯ ꓥ ꓙ ꓟꓳ ꓘꓶꓽ ꓖꓶ ꓔꓲ ꓬꓰ ꓠꓲ ꓕꓲ ꓐꓯˍ꓿ ꓮ ꓡꓲ ꓐꓯ ꓡꓰ ꓢꓲ ꓒꓽ ꓬꓰ-ꓢꓴ ꓙꓲ-ꓢꓴ ꓠꓽ ꓠꓲ ꓠꓬꓲꓽ ꓧꓪ ꓕꓲ ꓧꓪ ꓡ ꓓꓴ ꓥꓳ ꓟꓽ ꓥ꓾ ꓥ ꓙ ꓟꓳ ꓘꓶꓽ ꓠꓴ ꓪꓽ ꓔꓯ ꓖꓶ ꓔꓲ ꓬꓰ ꓠꓲ ꓕꓲ ꓐꓯˍ꓿ ꓳ ꓟ ꓑꓶꓸ ꓓꓴ ꓠꓲ ꓢꓲ ꓒꓽ ꓬꓰ-ꓢꓴ ꓥꓪ ꓝꓮꓲ ꓡ ꓥꓳ ꓐꓯˍ ꓟ ꓡꓰ ꓐꓰ ꓕꓲ ꓡꓰ ꓢꓲ ꓫꓬ ꓕꓳ ꓶ ꓗꓪ ꓬꓲ ꓡ ꓟ ꓦꓬꓼ ꓠꓬꓲ ꓮ ꓡꓲ ꓐꓯ ꓠꓬꓲ ꓧꓪ ꓙꓳ ꓮ ꓟꓲ ꓫꓵ ꓟꓬ ꓖꓶ ꓕꓲ ꓧꓪ ꓐꓯ ꓗꓷ ꓟ ꓥ꓿ ꓟꓷꓽ ꓠꓷꓹ ꓝꓸ ꓘꓶꓽ ꓬꓲ ꓪꓴꓸ ꓕꓲ ꓧꓪ ꓟ ꓠꓽ ꓠꓲ ꓟꓷꓽ ꓠꓷꓹ ꓝꓸ ꓘꓶꓽ ꓕꓳ ꓟ ꓠꓽ ꓠꓲ ꓐꓲ ꓡ ꓗꓷꓳ ꓡ ꓗꓷꓳ꓿ ꓪꓴꓸ ꓔ ꓠꓽ ꓠꓲ ꓠꓬꓲ ꓧꓪ ꓕꓲ ꓧꓪ ꓡ ꓓꓴ ꓥ ꓕꓲ ꓐꓯ ꓟ ꓡꓰ ꓟꓷꓽ ꓠꓷꓹ ꓝꓸ ꓘꓶꓽ ꓕꓱ ꓟ ꓠꓽ ꓠꓲ ꓠꓬꓲ ꓧꓪ ꓕꓲ ꓧꓪ ꓡ ꓟ ꓔꓯ ꓟꓳꓸ ꓠꓽ ꓠꓲ ꓡꓯꓼ ꓫꓵ ꓟꓸ ꓖꓶ ꓗꓷ ꓢꓲ ꓠꓬꓲ ꓬꓲ ꓮ ꓡꓲ ꓗꓪ ꓟꓸ ꓖꓶ ꓐ ꓠꓽ ꓠꓲ ꓝꓲ ꓓꓴ ꓒꓳ-ꓡꓳ ꓐꓴ 50 ꓠꓬꓲ ꓟ ꓑꓮꓲ ꓗꓪ ꓢꓲ ꓒꓽ ꓬꓰ-ꓢꓴ ꓙꓲ-ꓢꓴ ꓬꓲ ꓶꓼ ꓓꓳ ꓖꓳ ꓟ ꓔꓯ ꓚ ꓗꓷꓳ ꓕꓱ ꓡꓱ ꓐꓯˍ꓿ ꓖꓳ ꓟ ꓑꓶꓸ ꓓꓴ ꓠꓲ ꓢꓲ ꓒꓽ ꓟꓲ ꓠꓯ ꓗꓪ ꓡ ꓟ ꓠꓬ ꓬꓲ ꓟꓵꓽ ꓢ ꓫꓵꓽ ꓙꓳˍ ꓕꓲ ꓐꓯˍ꓿ ꓕꓲ ꓠꓬ ꓟꓷꓽ ꓠꓷꓹ ꓝꓸ ꓠꓹ ꓟ ꓐꓱ ꓶˍ ꓐꓰ ꓔꓲ ꓒ ꓣꓱꓽ ꓠꓹ ꓟ ꓪ ꓔꓲ ꓣꓱꓽ ꓠꓹ ꓟ ꓕꓲ ꓢ ꓫꓵꓽ ꓥ ꓕꓲ ꓐꓯˍ꓿ ꓖꓳ ꓑꓶꓸ ꓓꓴ ꓠꓲ ꓠꓴ ꓟ ꓫꓬꓹ ꓧꓪ ꓐꓴ ꓣꓳ ꓤꓲ ꓦꓬꓼ ꓠꓬꓲ ꓕꓱ ꓟ ꓘꓴ ꓠꓯꓸꓼ ꓗꓪ ꓜ ꓟꓳ ꓘꓶꓽ ꓕꓱ ꓟ ꓔꓯ ꓢꓷꓸ ꓡꓰ ꓠꓹ ꓟ ꓐꓱ ꓶ ꓠꓽ ꓠꓲ ꓮ ꓡꓲ ꓬꓰ ꓡꓯ ꓐꓯ꓿ ꓜ ꓟꓳ ꓘꓶꓽ ꓕꓱ ꓟ ꓔꓯ ꓣꓴ ꓕꓶꓻ ꓡꓰ ꓠꓹ ꓟ ꓐꓱ ꓶ ꓠꓲ ꓦꓰꓼ ꓕꓶꓻ ꓡꓰ ꓠꓹ ꓟ ꓐꓱ ꓶ ꓠꓲ ꓖꓸ ꓗꓪ ꓦꓰꓼ ꓕꓶꓻ ꓡꓰ ꓝꓲ ꓠ ꓔ ꓥ ꓐꓯ꓿ ꓮꓽ ꓢꓳ ꓑ ꓣꓳ ꓟꓴꓽ ꓗꓪ ꓗꓷ ꓟ ꓡꓰ ꓐꓰ ꓕꓲ ꓡꓰ ꓟ ꓥ꓿ ꓖꓸ ꓗꓪ ꓦꓰꓼ ꓕꓶꓻ ꓡꓰ ꓝꓲ ꓙꓲ-ꓢꓴ ꓠꓯꓸꓼ ꓗꓪ ꓦꓰꓼ ꓕꓶꓻ ꓡꓰ ꓝꓲ ꓖꓳ ꓕꓯ ꓢꓲ ꓜꓻ ꓟꓳ ꓘꓶꓽ ꓐꓲ ꓡ ꓟ ꓦꓬꓼ ꓠꓬꓲ ꓗꓪ ꓣꓳ ꓬꓲ ꓐꓰ ꓔꓬ ꓪ ꓠꓹ ꓟ ꓐꓱ ꓶ ꓥ ꓕꓱ ꓡꓰ ꓐꓯ꓿ ꓖꓳ ꓑꓳꓸ ꓓꓴ ꓠꓲ ꓦꓲ-ꓐꓱ-ꓣꓴ ꓕꓳ 9 ꓕꓱ 20 ꓝꓲ ꓗꓪ ꓡꓰ ꓐꓯ ꓐꓯ ꓠꓬ ꓙꓲ-ꓢꓴ ꓠꓬꓲꓽ ꓧꓪꓹ ꓕꓲ ꓧꓪꓹ ꓟꓳꓸ ꓖꓶ ꓡ ꓕꓯ ꓠꓬ ꓚꓱꓸ ꓟꓯꓼ ꓙ ꓠꓹ ꓟ ꓐꓱ ꓶ ꓟꓽ ꓥ ꓟꓽ ꓥ ꓐꓯ꓿ ꓬꓲ ꓔꓯ ꓡꓳꓸ ꓠꓬꓹ ꓢꓴ ꓔꓯ ꓚꓬꓴ ꓙ ꓠꓹ ꓟ ꓐꓱ ꓶ ꓡ ꓥ ꓕꓱ ꓡꓰ ꓐꓯ ꓔ ꓥ꓿ ꓠꓲꓹ ꓠꓴ ꓟ ꓫꓬꓹ ꓧꓪ ꓐꓴ ꓖꓳ ꓟ ꓑꓳꓸ ꓓꓴ ꓬꓲ ꓪꓴꓸ ꓕꓲ ꓘꓶꓽ ꓗꓪ ꓢꓲ ꓒꓽ ꓬꓰ-ꓢꓴ ꓙꓲ-ꓢꓴ ꓚꓵ ꓚꓵ ꓡ ꓥꓳ ꓐꓯ ꓠꓴ ꓟ ꓠꓬꓲꓽ ꓧꓪꓹ ꓕꓲ ꓧꓪꓹ ꓡ ꓟ ꓐꓯ ꓠꓴ ꓠꓲ ꓚꓵ ꓚꓵ ꓥ ꓐꓯ ꓟ ꓬꓲ ꓬꓲ ꓢꓲ ꓗꓪ ꓐꓰ ꓡꓯꓼ ꓫꓵ ꓟꓸ ꓖꓶ ꓓꓴ ꓥ꓿ ꓟ-ꓕꓲ 16 ꓕꓱ 2 ꓝꓲ ꓗꓪ ꓟꓴꓽ ꓗꓪ ꓝꓲ ꓓꓴ ꓐꓴ ꓐꓰ ꓕꓲ ꓡꓬ ꓬꓯꓼ ꓡ ꓥꓳ꓿ ꓬꓰ-ꓢꓴ ꓬꓲ ꓪꓴꓸ ꓕꓲ ꓧꓪꓹ ꓬꓯꓼ ꓡ ꓕꓯ ꓠꓲ ꓟꓴꓽ ꓗꓪ ꓝꓲ ꓓꓴ ꓐꓴ ꓡꓰ ꓮ ꓣꓳ ꓡꓳꓸ ꓢꓴ ꓔꓯ ꓢꓷꓸ ꓡꓰ ꓝꓲꓳ ꓕꓲ ꓐꓯ꓿ ꓮ ꓡꓲ ꓐꓯ ꓐꓯ ꓕꓯ ꓮ ꓣꓳ ꓡꓳꓸ ꓢꓴ ꓡꓰ ꓢꓲ ꓒꓽ ꓬꓰ-ꓢꓴ ꓙꓲ-ꓢꓴ ꓦꓵꓻ ꓡ ꓟ ꓬꓲ ꓬꓲ ꓢꓲ ꓦꓵꓻ ꓡ ꓗꓷꓳ ꓟ ꓠꓴ ꓪꓽ ꓢꓲ ꓒꓽ ꓠꓽ ꓠꓲ ꓚꓵ ꓚꓵ ꓦꓵꓻ ꓡ ꓗꓷꓳ ꓐꓯ ꓢꓲ ꓠꓲ ꓮ ꓣꓳ ꓡꓳꓸ ꓢꓴ ꓔꓯ ꓟꓳꓸ ꓖꓶ ꓗꓷꓳ ꓕꓱ ꓡꓰ ꓐꓯ꓿ ꓟ-ꓕꓲ 25 ꓕꓱ 31 ꓝꓲ ꓗꓪ ꓡꓰ ꓐꓯ ꓐꓯ ꓠꓬ ꓡ ꓞꓳ ꓮ ꓐꓲ ꓠꓬ ꓐꓱ ꓡꓱ ꓡꓱ ꓐꓰ ꓡ ꓢꓲ ꓟꓴꓽ ꓗꓪ ꓝꓲ ꓓꓴ ꓮꓽ ꓙꓵ ꓬꓲ ꓐꓰ ꓬꓯꓼ ꓡ ꓕꓯ ꓬꓲ ꓠꓬ ꓐꓱ ꓡꓱ ꓡꓱ ꓟ ꓙꓵꓽ ꓠꓬꓲ ꓕꓲ ꓗꓪ ꓠꓬꓲ ꓠꓹ ꓢꓲ ꓠꓬꓲ ꓬꓲ ꓬꓰ-ꓢꓴ ꓬꓲ ꓪꓴꓸ ꓕꓲ ꓧꓪꓹ ꓬꓯꓼ ꓡ ꓕꓯ ꓟ ꓫꓱ ꓫꓱ ꓟꓽ ꓥ ꓥ꓾ ꓙꓱꓽ ꓤ ꓦꓵꓻ ꓗꓪ ꓦꓵꓻ ꓡ ꓟ ꓫꓱ ꓫꓱ ꓟꓽ ꓥ꓾ ꓙꓵꓽ ꓠꓬꓲ ꓕꓲ ꓗꓪ ꓠꓬꓲ ꓠꓹ ꓢꓲ ꓐꓯ ꓟꓴ ꓘꓶꓽ ꓓꓴ ꓥ ꓕꓱ ꓡꓰ ꓐꓯ꓿ ꓖꓳ ꓟ ꓑꓳꓸ ꓓꓴ ꓢꓲ ꓒꓽ ꓬꓰ-ꓢꓴ ꓙꓲ-ꓢꓴ ꓡ ꓐꓯ ꓓꓴ ꓟ ꓠꓽ ꓠꓲ ꓚꓵ ꓚꓵ ꓓꓰ ꓡ ꓟꓽ ꓥ ꓐꓯ ꓓꓴ ꓟ ꓐꓯ ꓘꓶ ꓕꓱ ꓟ ꓗꓪ ꓚꓳ ꓶ ꓡꓯꓼ ꓫꓵ ꓟꓸ ꓖꓶ ꓡ ꓥ꓿ ꓟ-ꓕꓲ 24 ꓕꓱ 30 ꓝꓲ ꓐꓰ 31 ꓝꓲ ꓗꓪ ꓡ ꓞꓳ ꓮ ꓐꓲ ꓠꓬ ꓪꓽ ꓠꓬꓲˍ ꓟ ꓐꓰ ꓟꓵ ꓓꓳꓽˍ ꓐꓰ ꓟꓴꓽ ꓗꓪ ꓗꓪ ꓟ ꓟꓴ ꓗꓴꓸ ꓜꓲꓽ ꓢꓲ ꓠꓬꓲ ꓬꓲ ꓡ ꓟ ꓔꓯ ꓟꓳꓻˍ ꓥꓳ ꓕꓱ ꓡꓰ ꓐꓯ꓿ ꓠꓲꓸ ꓟꓲ ꓟ ꓦꓬꓼ ꓠꓬꓲ ꓗꓪ ꓮꓸ ꓫꓵ ꓪꓴꓸ ꓠꓬꓲ ꓪꓴ-ꓢ ꓐꓯ ꓘꓶ ꓕꓱ ꓟ ꓔꓯ ꓢꓷꓸ ꓙ ꓟꓳ ꓙ ꓠꓲꓹ ꓫꓵˍ ꓥ ꓐꓯ ꓕꓽ ꓟꓲ ꓠꓯ ꓗꓪ ꓒꓱꓼ ꓡ ꓔꓬ ꓟ ꓫꓵꓽ ꓪꓴ ꓕꓱ ꓟ ꓔꓯ ꓡꓳꓸ ꓠꓬꓲ ꓦꓲ ꓠꓬꓲ ꓟꓸ ꓟꓲ ꓟ ꓮꓽ ꓟꓬꓹ ꓝꓲ ꓧꓪ ꓠꓬꓲˍ ꓖꓳ ꓡꓱ ꓥ ꓟꓲ ꓕꓲ ꓕꓲ ꓝꓲꓸ ꓟ ꓠꓽ ꓠꓲ ꓠꓲꓸ ꓟꓲ ꓕꓲ ꓕꓲ ꓠꓬꓲ ꓟ ꓗꓪ ꓒꓱꓼ ꓡ ꓟ ꓫꓵꓽ ꓪꓴ ꓔꓯ ꓞꓳ ꓢꓲ ꓠꓬꓲ ꓮꓽ ꓟꓬꓹ ꓣꓳ ꓔꓲ ꓣꓱꓽ ꓬꓯꓼ ꓖꓴ ꓙꓳˍ ꓥ꓾ ꓧꓪꓸ ꓛꓲ ꓓꓴ ꓔꓲ ꓙꓳˍ ꓥ ꓐꓯ ꓢꓲ ꓐꓯ ꓘꓶ ꓕꓱ ꓟ ꓔꓯ ꓡꓯꓼ ꓫꓵ ꓕꓱ ꓡꓰ ꓟꓸ ꓖꓶ ꓓꓴ ꓟ ꓥ ꓪ꓿ ꓮ ꓡꓲ ꓐꓯ ꓐꓯ ꓕꓽ ꓪꓽ ꓠꓬꓲˍ ꓟ ꓐꓰ ꓟꓵ ꓓꓳꓽ ꓓꓽ ꓟ ꓙꓳ ꓙꓳˍ ꓡꓰ ꓟꓴꓽ ꓗꓪ ꓗꓪ ꓟ ꓟꓴ ꓗꓴꓸ ꓜꓲꓽ ꓢꓲ ꓬꓯꓼ ꓡ ꓥꓳ꓿ ꓬꓲ ꓠꓽ ꓠꓲ ꓚꓵ ꓚꓵ ꓬꓯꓼ ꓡ ꓟ ꓥ ꓐꓯ ꓓꓴ ꓟ ꓐꓯ ꓘꓶ ꓕꓱ ꓗꓪ ꓚꓳ ꓢꓷ ꓪ ꓓꓻ ꓥ꓿ ꓝꓲ ꓓꓴ 1 ꓕꓱ 10 ꓝꓲ 11 ꓝꓲ ꓗꓪ ꓡꓰ ꓐꓯ ꓐꓯ ꓠꓬ ꓬꓰ-ꓢꓴ ꓠꓬ ꓮꓽ ꓛꓬ ꓪꓽ ꓚꓲ ꓗꓪ ꓐꓰ ꓓꓯ ꓙꓰˍ ꓟ ꓓꓯ ꓙꓰ ꓢꓲ ꓠꓬꓲ ꓟꓽ ꓟꓳꓻ ꓗꓷ ꓡꓰ ꓟ ꓖꓳ ꓕꓲ ꓑꓹ ꓗꓪ ꓡ ꓞꓳ ꓠꓬꓲꓽ ꓣꓳ ꓢ ꓕꓱ ꓡꓳ ꓐꓯˍ꓿ ꓬꓰ-ꓢꓴ ꓕꓲ ꓛꓳꓽ ꓣꓳ ꓠꓬ ꓬꓲ ꓔꓯ ꓟꓴꓽ ꓗꓪ ꓗꓪ ꓛꓵꓽ ꓓꓯ ꓙꓰˍ ꓟ ꓡꓰ ꓐꓰ ꓛꓵꓽ ꓓꓯ ꓙꓰˍ ꓟ ꓔꓯ ꓠꓴ ꓪꓽ ꓟꓳꓻˍ ꓟ ꓡꓰ ꓐꓰ ꓕꓲ ꓡꓬ ꓝꓮꓲ ꓕꓲ ꓧꓪꓹ ꓬꓯꓼ ꓡ ꓥꓳ ꓟ ꓥ ꓐꓯ ꓢꓲ ꓡꓰ ꓗꓸ ꓛꓲ ꓜꓴ ꓜꓴˍ ꓡꓰ ꓬꓲ ꓪꓽ ꓔꓯ ꓟꓸ ꓖꓶ ꓗꓷꓳ꓿ ꓝꓲ ꓓꓴ ꓐꓴ ꓔꓯ ꓟꓸ ꓖꓶ ꓗꓷ ꓓꓴ ꓟ ꓥ ꓪ꓿ ꓕꓲ-ꓔꓳ ꓕꓳ ꓶ 2 ꓕꓱ 13 ꓝꓲꓸ ꓗꓪ ꓖꓶ ꓠꓲ ꓮ ꓡꓲ ꓟꓸ ꓖꓶˍ ꓐꓯ ꓕꓽ ꓠꓲ ꓬꓲ ꓪꓴꓸ ꓗꓪ ꓐꓰ ꓮ ꓟꓶ ꓗꓪ ꓛꓲ ꓶꓼ ꓓꓳ ꓫꓱꓹ ꓓꓳ ꓝꓸ ꓢꓴ ꓮꓽ ꓙꓵ ꓠꓬ ꓕꓲ ꓤꓶꓻ ꓡꓰ ꓕꓲ ꓤꓶꓻ ꓬꓰ-ꓢꓴ ꓠꓬꓲꓽ ꓧꓪꓹ ꓕꓲ ꓧꓪꓹ ꓡ ꓥꓳ ꓐꓰ ꓢꓷꓸ ꓙ ꓟꓳ ꓙ ꓥ ꓕꓱ ꓡꓰ ꓐꓯˍ꓿ ꓖꓳ ꓟ ꓡꓰ ꓐꓰ ꓕꓲ ꓡꓰ ꓮꓽ ꓠꓱ ꓕꓽ ꓝꓲ ꓓꓴ ꓐꓴ ꓥ ꓟꓲ ꓬꓰ-ꓢꓴ ꓙꓲ-ꓢꓴ ꓠꓬꓲꓽ ꓧꓪꓹ ꓕꓲ ꓧꓪꓹ ꓡ ꓟꓽ ꓥ ꓐꓯ ꓠꓴ ꓟ ꓢꓷꓸ ꓙ ꓟꓳ ꓙ ꓗꓷꓳ꓿ ꓖꓳ ꓟ ꓡꓰ ꓐꓰ ꓕꓲ ꓡꓰ ꓠꓲꓸ ꓟꓲ ꓪꓴ-ꓢ ꓐꓯ ꓘꓶ ꓚ ꓟꓸ ꓖꓶ ꓢꓴ ꓥ ꓟꓲ ꓠꓬꓲꓽ ꓧꓪꓹ ꓕꓲ ꓧꓪꓹ ꓡ ꓥꓳ ꓟꓽ ꓥ ꓐꓯ ꓐꓯ ꓓꓴ ꓟ ꓡꓯꓼ ꓫꓴ ꓟꓸ ꓖꓶ ꓔꓬ ꓥ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓠꓲꓸ ꓟꓲ ꓣꓳ ꓕꓲ ꓣꓳ ꓡꓰ ꓕꓲ ꓣꓳ ꓣꓳ ꓑꓱꓸ ꓑꓱꓸ ꓛꓵꓽ ꓟ ꓡꓳ ꓖꓳ ꓟ ꓮ ꓡꓲ ꓕꓲ ꓖ ꓟ ꓗꓪ ꓬꓰ ꓡꓯ ꓐꓯ꓿ ꓠꓴ ꓠꓲꓸ ꓟꓲ ꓫꓬꓹ ꓦꓵ ꓡ ꓔ ꓠꓲ ꓠꓴ ꓟ ꓫꓬꓹ ꓧꓪ ꓐꓴ꓿ ꓠꓴ ꓦꓲ ꓘꓴꓽ ꓗꓪ ꓒꓬꓱꓼ ꓓꓻ ꓟ ꓫꓵꓽ ꓪꓴꓻ ꓔꓯ ꓟꓯꓻ ꓢꓲ ꓠꓲ ꓪꓽ ꓘꓴ ꓦꓬꓻ ꓡ ꓐꓯ ꓕꓽ ꓕꓲ ꓗꓪ ꓡꓳ ꓦꓲ ꓖꓶ ꓡꓰ ꓓꓴ ꓟ ꓮꓽ ꓙꓵ ꓕꓲ ꓗꓪ ꓛꓬ ꓦꓲ ꓚꓳ ꓑꓳꓸ ꓫꓵꓸ ꓕꓽ ꓠꓴ ꓐꓱ ꓶ ꓡꓳ ꓡꓰ ꓝꓲ꓿ ꓳ ꓕꓽ ꓠꓽ ꓠꓲ ꓠꓴ ꓤꓶꓻ ꓦꓬꓼ ꓠꓬꓲ ꓠꓯꓸꓼ ꓗꓪ ꓪꓴꓽ ꓡ ꓥ ꓠꓲ ꓠꓴ ꓟ ꓫꓬꓹ ꓧꓪ ꓐꓴ꓿ ꓟꓳꓸ ꓖꓶ ꓓꓴ 1 ꓕꓱ 7 ꓝꓲꓸ ꓗꓪ ꓡꓰ ꓐꓯˍ ꓐꓰ ꓠꓬ ꓠꓬꓲ ꓠꓹ ꓬꓲ ꓠꓬ ꓟꓴ ꓗꓴꓸ ꓜꓲꓽ ꓢꓷꓸ ꓡ ꓕꓯ ꓟꓬ ꓢꓶꓽ ꓥ ꓕ ꓑꓳꓸ ꓡꓰ ꓬꓲ ꓔꓯ ꓗꓸ ꓢꓴ ꓮꓽ ꓙꓵˍ ꓟꓲ ꓟꓳꓻˍ ꓥꓳ ꓕꓱ ꓡꓱ ꓐꓯˍ꓿ ꓢꓲ ꓒꓽ ꓬꓰ-ꓢꓴ ꓙꓲ-ꓢꓴ ꓟꓴ ꓗꓴꓸ ꓜꓲꓽ ꓢꓷꓸ ꓡ ꓕꓯ ꓮꓽ ꓠꓱ ꓕꓯ ꓬꓲ ꓔꓯ ꓗꓸ ꓗꓷ ꓢꓴ ꓮꓽ ꓙꓵ ꓡꓰ ꓠꓲ ꓖꓳ ꓟ ꓔꓯ ꓟꓳꓻ ꓓꓴ ꓥ ꓕꓱ ꓡꓱ ꓐꓱ ꓫꓬꓼ ꓐꓷˍ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓢꓲ ꓒꓽ ꓬꓰ-ꓢꓴ ꓠꓽ ꓠꓲ ꓚꓵ ꓚꓵ ꓬꓯꓼ ꓡ ꓟꓽ ꓥ ꓐꓯ ꓠꓴ ꓟ ꓢ ꓚ ꓡꓲ ꓬꓯꓼ ꓕꓳ ꓶ 14 ꓕꓱ 4 ꓝꓲꓸ ꓗꓪ ꓥ ꓟꓲ ꓡꓯꓼ ꓫꓴ ꓟꓸ ꓖꓶˍ꓿ ꓬꓰ-ꓢꓴ ꓠꓬ ꓮꓽ ꓛꓬ ꓪꓽ ꓚꓲ ꓗꓪ ꓐꓰ ꓓꓯ ꓙꓽ ꓡꓳ꓿ ꓮ ꓟꓶ ꓮꓽ ꓟꓬ ꓮꓽ ꓛꓬ ꓪꓽ ꓚꓲ ꓗꓪ ꓡ ꓥꓳ ꓕꓱ ꓡꓱ ꓐꓯˍ꓿ ꓟꓷꓽ ꓠꓷꓹ ꓝꓸ ꓢꓴ ꓢ ꓚ ꓡꓲ ꓬꓯꓼ ꓡꓰ ꓮꓽ ꓚꓬ ꓚꓬ ꓔꓲ ꓬꓲ ꓠꓽ ꓠꓲ ꓮꓽ ꓛꓬ ꓪꓽ ꓚꓲ ꓗꓪ ꓐꓰ ꓓꓯ ꓙꓰ ꓟ ꓡꓰ ꓐꓰ ꓕꓲ ꓡꓬ ꓖꓳ ꓗꓪ ꓔꓲ ꓬꓯꓼ ꓡ ꓓꓴ ꓥꓳ ꓟ꓿ ꓖꓳ ꓟ ꓑꓶꓸ ꓓꓴ ꓠꓴ ꓪꓽ ꓜꓴ ꓚꓬ ꓚꓬ ꓔꓲ ꓬꓯꓼ ꓡ ꓐꓯ ꓓꓴ ꓟ ꓔꓯ ꓢꓷꓸ ꓙ ꓟꓳ ꓙꓳ ꓫꓬ ꓟ ꓐꓯ ꓢꓲ ꓡꓯꓼ ꓫꓵ ꓳ ꓡꓰ ꓟꓷꓽ ꓠꓷꓹ ꓝꓸ ꓢꓲ ꓟꓸ ꓖꓽ ꓐꓷ꓿ ꓖꓳ ꓟ ꓑꓶꓸ ꓓꓴ ꓖꓳ ꓕꓲ ꓠꓬꓲ ꓗꓪ ꓬꓲ ꓧꓳꓽ ꓧꓪ ꓠꓬ ꓙꓱ-ꓣꓴ-ꓢ-ꓡꓱ ꓐꓶ ꓓꓳ ꓔꓯ ꓟꓳꓸ ꓮꓽ ꓛꓬ ꓪꓽ ꓚꓲ ꓗꓪ ꓦꓰꓼ ꓡ ꓥꓳ ꓕꓱ ꓡꓱ ꓐꓯˍ꓿ ꓬꓰ-ꓢꓴ ꓠꓬ ꓠꓬꓲꓽ ꓧꓪꓹ ꓕꓲ ꓧꓪꓹ ꓡ ꓕꓯ ꓮꓽ ꓛꓬ ꓪꓽ ꓚꓲ ꓗꓪ ꓕꓳꓼ ꓡ ꓓꓴ ꓥ ꓕꓱ ꓡꓱ ꓐꓯˍ꓿ ꓖꓳ ꓑꓶꓸ ꓓꓴ ꓠꓲ ꓢꓲ ꓒꓽ ꓬꓰ-ꓢꓴ ꓙꓲ-ꓢꓴ ꓡ ꓥꓳ ꓐꓯ ꓓꓴ ꓟ ꓠꓽ ꓠꓲ ꓮꓽ ꓔꓳ ꓐꓱ ꓫꓵꓽ ꓟꓽ ꓥ ꓟ ꓐꓯ ꓓꓴ ꓟ ꓔꓯ ꓡꓯꓼ ꓫꓵ ꓙ ꓜꓲ ꓪ ꓡꓰ ꓝꓲ ꓐꓰ ꓢꓯꓼ ꓖꓶ ꓠꓲꓹ ꓫꓵ ꓥ꓿ ꓕꓱ ꓟ ꓠꓽ ꓠꓲ ꓬꓲ ꓪꓴꓸ ꓕꓲ ꓘꓶꓽ ꓥ ꓪ꓿ ꓢꓲ ꓒꓽ ꓬꓰ-ꓢꓴ ꓡ ꓟ ꓢꓷꓸ ꓡꓰ ꓓꓴ ꓠꓬ ꓮꓸ ꓫꓵ ꓥ ꓐꓯ ꓢꓲ ꓡꓯꓼ ꓫꓵ ꓢꓳ ꓠꓬ ꓕꓽ ꓥꓳ ꓡꓰ꓿ ꓟ-ꓕꓲ 24 ꓕꓱ 3 ꓝꓲ 4 ꓝꓲ ꓗꓪ ꓡꓰ ꓐꓯˍ ꓐꓯ ꓠꓬ ꓮꓽ ꓟ ꓥ ꓟꓲ ꓠꓴ ꓪꓽ ꓔꓯ ꓟꓽ ꓧꓳꓽ ꓪꓴꓸ ꓙꓰ ꓠꓽ ꓟ ꓤ ꓟꓳ ꓕꓱ ꓡꓱ ꓐꓯˍ꓿ ꓟꓽ ꓧꓳꓽ ꓪꓴꓸ ꓙꓰ ꓠꓹ ꓟ ꓐꓱ ꓶ ꓗꓽ ꓤ ꓟꓳ ꓮꓽ ꓤ ꓟꓽ ꓥ꓿ ꓠꓲꓸ ꓟꓲ ꓟ ꓦꓬꓼ ꓠꓬꓲ ꓗꓪ ꓪꓴꓽ ꓧꓳꓽ ꓪꓴꓸ ꓙꓰ ꓢꓴ ꓮꓽ ꓟꓬꓹ ꓙꓳ ꓢꓲ ꓠꓲ ꓬꓰ-ꓢꓴ ꓬꓲ ꓛꓳꓽ ꓒꓯꓹ ꓐꓴ ꓔꓯ ꓡꓳꓹ ꓬꓰˍ ꓟ ꓝꓲꓸ ꓗꓪ ꓬꓲ ꓛꓳꓽ ꓒꓯꓹ ꓐꓴ ꓡꓰ ꓠ ꓠꓬꓲˍ ꓟ ꓑꓶꓸ ꓓꓴ ꓬꓲ ꓡꓰ ꓟꓸ ꓖꓶ ꓗꓷꓳ꓿ ꓬꓰ-ꓢꓴ ꓡꓰ ꓧꓳꓽ ꓪꓴꓸ ꓙꓰ ꓡ ꓥꓳ ꓟꓽ ꓥ ꓐꓯ ꓢꓲ ꓠꓲ ꓟ ꓠ ꓟ ꓠ ꓢꓸ ꓧꓪ ꓘꓶꓸ ꓟꓸ ꓖꓶˍ ꓥ ꓐꓯˍ꓿ ꓠꓴ ꓪꓽ ꓔꓯ ꓟꓽ ꓧꓳꓽ ꓪꓴꓸ ꓙꓰ ꓠꓹ ꓟ ꓐꓱ ꓶ ꓤ ꓟꓳ꓿ ꓞꓳ ꓫꓵꓽ ꓞꓳ ꓞꓳ ꓫꓵꓽ ꓒꓳꓹ ꓔꓳ ꓡꓯꓽ ꓘꓳˍ ꓥꓳ꓿ ꓗꓴꓷꓼ ꓞꓳ ꓗꓴꓷꓼ ꓟꓲ ꓒꓳꓹ ꓔꓳ ꓡꓯꓽ ꓘꓳˍ ꓥ꓿ ꓪꓴ-ꓢ ꓟꓬꓱ ꓑꓶꓸ ꓓꓴ ꓠꓲꓹ ꓜꓳ ꓡ ꓥꓳ꓿ ꓒꓳꓹ ꓬꓲꓼ ꓙꓰ ꓢꓴ ꓟꓬꓽ ꓡ ꓥꓳ꓿ ꓦꓲ ꓟꓶ ꓗꓳ ꓟꓵꓽ ꓓꓵˍ ꓟ ꓙꓵꓽ ꓗ ꓔꓯ ꓟꓽ ꓞꓳꓹ ꓟ ꓠꓵꓻ ꓠꓲꓹ ꓐꓬ ꓡꓰˍ ꓟ ꓠꓳ ꓪ ꓦꓬꓼ ꓠꓬꓲ ꓗꓪ ꓮ ꓡꓲ ꓥ ꓠꓬ ꓡ ꓞꓳ ꓦꓬꓼ ꓮ ꓐꓲ ꓦꓬꓼ ꓠꓬꓲ ꓗꓪ ꓥ ꓟꓲ ꓖꓳ ꓡꓱ ꓔꓲ ꓗ ꓡꓳ ꓫꓬ ꓟꓽ ꓥ ꓕꓲ ꓐꓯ ꓢꓲ ꓠꓲ ꓢꓷꓸ ꓡꓰ ꓝꓲˍ ꓥ꓿ ꓖꓳ ꓟ ꓡꓰ ꓐꓰ ꓕꓲ ꓡꓰ ꓠꓲꓹ ꓠꓴ ꓟ ꓫꓬꓹ ꓧꓪ ꓐꓴ ꓠꓲꓸ ꓟꓲ ꓧꓳꓽ ꓪꓴꓸ ꓙꓰˍ ꓟ ꓦꓬꓼ ꓠꓬꓲ ꓕꓱ ꓟ ꓘꓴꓽ ꓠꓯꓸꓼ ꓗꓪ ꓣꓳ ꓐꓴ ꓔꓯ ꓪꓴ-ꓢ ꓐꓯ ꓘꓶꓽ ꓗꓪ ꓟꓽ ꓙꓳˍ ꓟ ꓐꓯ ꓘꓶꓽ ꓡꓰ ꓟꓽ ꓧꓳꓽ ꓪꓴꓸ ꓙꓰ ꓠꓹ ꓟ ꓐꓱ ꓶ ꓡꓯꓼ ꓫꓵ ꓤ ꓟꓳ ꓙꓰ ꓙꓳˍ꓿ ꓠꓲꓸ ꓟꓲ ꓟ ꓦꓬꓼ ꓠꓬꓲ ꓗꓪ ꓓꓵꓽ ꓙꓽ ꓠꓬꓲ ꓕꓯ ꓣꓳ ꓒ ꓕꓲ ꓒ ꓠꓶꓽ ꓗꓪ ꓡꓰ ꓮꓽ ꓘꓶꓸ ꓮꓽ ꓣꓳ ꓔꓲ ꓳ ꓡꓲ ꓗ ꓡ ꓕꓽ ꓕꓽ ꓠꓬꓲ ꓮ ꓡꓲ ꓕꓲ ꓫꓵꓽ ꓒꓬꓱꓼ ꓡ ꓔꓬ ꓐꓷˍ ꓐꓯ ꓕꓽ ꓗꓴꓷꓼ ꓡꓰ ꓠꓲ ꓟꓽ ꓪꓽ ꓡꓯꓽ ꓘꓳ ꓡꓳ꓿ ꓮꓸ ꓫꓵ ꓑꓶꓸ ꓓꓴ ꓥ ꓠꓵꓻ ꓠꓲꓹ ꓕꓱ ꓟ ꓐꓬ ꓡꓰ ꓖꓳ꓿ ꓠꓵꓻ ꓠꓲꓹ ꓕꓱ ꓟ ꓟꓽ ꓪꓴꓽ ꓡ ꓕ ꓑꓳꓸ ꓠꓽ ꓠꓲ ꓮ ꓡꓲ ꓡꓰ ꓟꓲꓽ ꓟ ꓬꓰ ꓟꓽ ꓙꓲ ꓕꓲ ꓔꓲ ꓗ ꓬꓰ ꓟꓽ ꓥ꓿ ꓳ ꓟ ꓑꓶꓸ ꓓꓴ ꓠꓲ ꓮꓽ ꓢꓳꓸ ꓕꓽ ꓙꓽ ꓖꓴ ꓡꓯꓸ ꓤ ꓤ ꓕꓲ ꓣꓳ ꓟꓸ ꓟꓲ ꓚ ꓠꓬ ꓓꓴ ꓔꓯ ꓕꓲ ꓘꓶꓽ ꓠ ꓠꓹ ꓠꓬꓲ ꓕꓽ ꓠꓽ ꓠꓲ ꓮ ꓟꓶ ꓗꓴꓷꓼ ꓙꓵꓽ ꓢꓴ ꓕꓲ ꓜꓴꓻ ꓟ ꓠꓽ ꓠꓲ ꓠꓵꓻ ꓠꓲꓹ ꓐꓬ ꓡꓰ ꓟ ꓑꓶꓸ ꓓꓴ ꓠꓲ ꓠꓴ ꓪꓽ ꓔꓯ ꓪꓴ-ꓢ ꓙ ꓟꓳ ꓘꓶꓽ ꓙꓳˍ ꓡꓳ꓿ ꓠꓴ ꓪꓽ ꓦꓰꓼ ꓖꓴ ꓗꓪ ꓙꓳ ꓪꓴ-ꓢ ꓔꓯ ꓞꓲ ꓝꓲꓸ ꓖꓶ ꓢꓲ ꓓꓰꓽˍ ꓕꓽ ꓠꓽ ꓠꓲ ꓠꓴ ꓪꓽ ꓔꓯ ꓬꓲꓻ ꓙ ꓟꓽ ꓐ ꓡꓳ ꓫꓵꓽ ꓟꓽ ꓙꓳˍ ꓐꓯ ꓢꓲ ꓠꓲ ꓣꓳ ꓒ ꓕꓶ ꓒ ꓠꓶꓽ ꓟ ꓗꓪ ꓙꓵꓽ ꓢꓴ ꓐꓴ ꓔꓯ ꓪꓴꓸ ꓡꓰ ꓘꓶꓸ ꓖꓶ ꓫꓵꓽ ꓐꓯ ꓘꓶꓽ ꓥ ꓐꓯ ꓙꓽ ꓣꓳ꓿ ꓳ ꓟ ꓑꓶꓸ ꓓꓴ ꓠꓲ ꓪꓴꓸ ꓕꓲ ꓘꓶꓽ ꓟ ꓠꓽ ꓠꓲ ꓙꓳˍ ꓐꓷˍ ꓐꓯ ꓓꓴ ꓟ ꓠꓲ ꓓꓵꓽ ꓙꓽ ꓟꓶ ꓮꓸ ꓫꓵ ꓪꓴꓸ ꓠꓬ ꓐꓯ ꓠꓬ ꓠꓲꓸ ꓟꓲ ꓞꓲ ꓝꓲꓸ ꓙꓳˍ ꓕ ꓑꓳꓸ ꓖꓶ ꓠꓹ ꓟ ꓐꓱ ꓶˍ ꓐꓰ ꓬꓲ ꓔꓯ ꓧꓪꓸ ꓓꓰꓽ ꓠꓹ ꓟ ꓬꓲ ꓝꓲꓸ ꓛꓲ ꓡ ꓖꓴ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓟꓽ ꓧꓳꓽ ꓪꓴꓸ ꓙꓰ ꓠꓹ ꓟ ꓐꓱ ꓶ ꓠꓽ ꓠꓲ ꓗꓹ ꓤ ꓟꓳ ꓮꓽ ꓤ ꓟ ꓕꓲ ꓕꓲ-ꓟꓳ-ꓕꓲ-ꓪꓴ 6 ꓕꓱ 1 ꓝꓲꓸ ꓗꓪ ꓡꓰ ꓐꓯˍ ꓐꓰ ꓠꓬ ꓡꓯꓼ ꓞꓳ ꓕꓲ ꓐꓱ ꓠꓬ ꓧꓶꓸ ꓙꓰ ꓢꓲ ꓠꓬꓲ ꓘꓶꓽ ꓖꓳ ꓢꓸ ꓕꓱ ꓟ ꓗꓪ ꓪꓴꓸ ꓙꓰ ꓔꓬ ꓢꓴ ꓮꓽ ꓟꓬꓹ ꓙꓳˍ ꓥ꓿ ꓕꓱ ꓟ ꓠꓽ ꓠꓲ ꓕꓱ ꓟ ꓘꓶꓽ ꓖꓳ ꓕꓱ ꓟ ꓢꓸ ꓕꓱ ꓔꓬ ꓟ ꓔꓯ ꓒ ꓑ ꓙꓽ ꓡꓰ ꓕꓽ ꓠꓲ ꓥꓪ ꓐꓱ ꓶ ꓠꓽ ꓠꓲ ꓢꓲ ꓒꓽ ꓬꓰ-ꓢꓴ ꓙꓲ-ꓢꓴ ꓠꓬꓲꓽ ꓧꓪꓹ ꓕꓲ ꓧꓪꓹ ꓡ ꓠꓹ ꓟ ꓐꓱ ꓶ ꓬꓲ ꓙꓵꓻ ꓛꓲ ꓡ ꓔꓬ ꓐꓷˍ ꓐꓯ ꓠꓴ ꓟ ꓔꓯ ꓗꓹ ꓮꓸ ꓫꓵ ꓡꓰ ꓐꓯ ꓕꓽ ꓡꓰ ꓓꓵꓽ ꓙꓽ ꓞꓲ ꓞꓲ ꓕꓲ ꓡꓰ ꓐꓯˍ꓿ ꓖꓳ ꓟ ꓑꓶꓸ ꓓꓴ ꓠꓲ ꓕꓲ ꓧꓪꓹ ꓙꓳˍ ꓕꓽ ꓠꓽ ꓠꓲ ꓟꓶ ꓥ꓿ ꓙꓽ ꓖꓴ ꓡꓯꓸ ꓤ ꓟꓬ ꓢꓶꓽ ꓟꓽ ꓟꓳꓻ ꓢꓴ ꓕꓲ ꓣꓳ ꓟ ꓠꓯ ꓬꓲ ꓧꓶꓸ ꓙꓬ ꓟ ꓗꓪ ꓜꓻ ꓓꓰꓽ ꓠꓬꓲ ꓬꓲ ꓠꓽ ꓠꓲ ꓜꓻ ꓓꓰꓽ ꓠꓬꓲ ꓫꓬ ꓠꓯ ꓜꓻ ꓓꓰꓽ ꓠꓬꓲ ꓕꓽ ꓠꓽ ꓠꓲ ꓕꓲ ꓡꓰ ꓠꓬꓲ ꓠꓬꓲ ꓢꓲ ꓠꓲ ꓬꓲ ꓕꓳ ꓚꓳ ꓟ ꓔꓯ ꓮ ꓡꓲ ꓐꓳ ꓦ ꓥ ꓐꓯ ꓕꓽ ꓠꓽ ꓠꓲ ꓥꓪ ꓟꓬ ꓢꓶꓽ ꓟꓽ ꓟꓳ ꓜꓽ ꓓꓴ ꓟꓽ ꓙꓳˍ ꓟ ꓑꓶꓸ ꓓꓴ ꓥ ꓔꓯ ꓫꓱꓸ ꓤ ꓡꓯ ꓕꓲ ꓐꓳ ꓦ ꓐꓷˍ ꓙꓳ꓿ ꓮ ꓕꓽ ꓠꓽ ꓠꓲ ꓮ ꓡꓲ ꓟ ꓡꓰ ꓟꓳꓻ ꓕꓽ ꓒꓬꓼ ꓕꓲ ꓡꓳꓹ ꓬꓰ ꓙꓳ꓿ ꓮ ꓡꓲ ꓟ ꓡꓰ ꓟꓳꓻ ꓕꓽ ꓕꓲ ꓒꓬꓼ ꓒꓬꓼ ꓕꓲ ꓡꓳꓹ ꓬꓰ ꓙꓳ꓿ ꓪꓴꓸ ꓕꓽ ꓠꓽ ꓠꓲ ꓗꓸ ꓠꓯꓸ ꓕꓽ ꓢꓲ ꓠꓲ ꓞꓳ ꓤ ꓕꓲ ꓣꓳ ꓟ ꓕꓱ ꓡꓰ ꓮꓸ ꓔꓲꓸ ꓤ ꓟꓽ ꓪꓴꓽ ꓟꓽ ꓣꓳ ꓣꓳ ꓕꓲ ꓣꓳ ꓟ ꓡ ꓕꓽ ꓠꓽ ꓠꓲ ꓬꓲ ꓓꓰꓽ ꓠꓬ ꓓꓴ ꓔꓯ ꓟꓳꓻ ꓕꓽ ꓠꓽ ꓠꓲ ꓮ ꓡꓲ ꓬꓰ ꓐꓯ ꓕꓽ ꓕꓱ ꓡꓱ ꓔꓲ ꓕꓽ ꓠꓽ ꓠꓲ ꓕꓱ ꓓꓰꓽ ꓤ ꓢꓴ ꓕꓱ ꓟ ꓔꓯ ꓮ ꓡꓲ ꓟ ꓖꓶ ꓠꓲ ꓟꓽ ꓫꓱꓸ ꓤ ꓡ ꓠ ꓔ ꓐꓷˍ꓿ ꓳ ꓟ ꓑꓶꓸ ꓓꓴ ꓥ ꓠꓽ ꓠꓲ ꓬꓲ ꓐꓱ ꓶ ꓜꓽ ꓪ ꓠꓹ ꓟ ꓐꓱ ꓶ ꓥ ꓕꓲ ꓫꓵꓽ ꓠꓽ ꓠꓲ ꓬꓰ ꓖꓶ ꓠ ꓔ ꓐꓷˍ ꓐꓯ ꓢꓲ ꓠꓲ ꓮ ꓡꓲ ꓐꓳˍ ꓐꓯ ꓕꓽ ꓠꓽ ꓠꓲ ꓮ ꓠꓯ ꓠꓲꓸ ꓟꓲ ꓠꓽ ꓠꓲ ꓮꓸ ꓓꓰꓽ ꓢꓲ ꓡꓲ ꓗꓹ ꓛꓲ ꓟ ꓦꓬꓼ ꓠꓬꓲ ꓥ ꓐꓷ꓿ ꓮ ꓠꓬ ꓗꓪ ꓛꓲ ꓔꓲ ꓢꓲ ꓡꓲ ꓟꓴ ꓮ ꓠꓬ ꓗꓪ ꓛꓲ ꓔꓲ ꓠꓲꓹ ꓟ ꓢ ꓟꓴ ꓐꓳ ꓦꓲ ꓐꓷˍ ꓙꓳ꓿ ꓪꓴꓸ ꓔ ꓠꓽ ꓠꓲ ꓕꓲ ꓣꓳ ꓛꓳꓽ ꓡ ꓡꓰ ꓠꓲꓹ ꓟ ꓢ ꓥꓳ ꓟ ꓤ ꓮ ꓠꓯ ꓠꓬ ꓢꓶꓽ ꓟꓽ ꓟꓳꓻ ꓢꓴ ꓟ ꓡꓰ ꓕꓲ ꓔꓲ ꓠꓲ ꓢꓲ ꓡꓲ ꓡꓲ ꓤ ꓛꓲ ꓛꓲ ꓤ ꓐꓰ ꓠꓲ ꓠꓲꓹ ꓟ ꓢ ꓥ ꓐꓰ ꓠꓲ ꓕꓲ ꓡꓲ ꓐꓱ ꓫꓬ ꓠꓽ ꓐꓯ ꓢꓲ ꓠꓲ ꓟꓶ ꓥ꓿ ꓠꓬ ꓢꓶꓽ ꓟꓽ ꓟꓳꓻ ꓢꓴ ꓡꓰ ꓕꓲ ꓡꓲ ꓘꓹ ꓤ ꓪ ꓕꓽ ꓠꓽ ꓠꓲ ꓕꓲ ꓡꓲ ꓔꓲ ꓚꓬꓹ ꓪ ꓕꓽ ꓠꓽ ꓠꓲ ꓣꓳ ꓠꓬ ꓢꓶꓽ ꓟꓳꓻ ꓢꓴ ꓕꓲ ꓜꓴ ꓟ ꓡꓰ ꓖꓯ ꓐꓯ ꓢꓲ ꓠꓲ ꓬꓲ ꓔꓯ ꓠꓽ ꓠꓲ ꓕꓲ ꓡꓲ ꓒꓴ ꓟ ꓟꓯꓹ ꓪꓴꓸ ꓡꓰ ꓗꓶꓸ ꓖꓪ ꓥ ꓕꓲ ꓡꓲ ꓐꓯ ꓥ ꓪ ꓠꓲ ꓠꓴ ꓟ ꓫꓬꓹ ꓧꓪ ꓐꓴ ꓠꓲꓸ ꓟꓲ ꓠꓽ ꓠꓲ ꓟꓽ ꓧꓳꓽ ꓪꓴꓸ ꓙꓰ ꓠꓹ ꓟ ꓐꓱ ꓶ ꓐꓯˍ ꓟ ꓑꓶꓸ ꓓꓴ ꓕꓲ ꓕꓲ ꓘꓶꓽ ꓔꓯ ꓐꓯ ꓠꓲꓹ ꓫꓵˍ ꓥ꓿ ꓮꓸ ꓫꓵ ꓪꓴꓸ ꓠꓬꓲ ꓥ꓿ ꓠꓲꓸ ꓟꓲ ꓟ ꓠꓽ ꓠꓲ ꓘꓶꓽ ꓟꓬꓹ ꓟ ꓐꓯ ꓘꓶ ꓮꓽ ꓟꓬꓹ ꓣꓱꓽ ꓢꓲ ꓠꓲ ꓣꓳ ꓟꓲ ꓠꓯ ꓞꓳ ꓤ ꓐꓴ ꓔꓯ ꓪꓴꓸ ꓠꓹ ꓟ ꓐꓱ ꓶ ꓡꓯꓼ ꓫꓵ ꓧꓪ ꓚꓳ ꓔꓬ ꓟ ꓔꓯ ꓣꓳ ꓐꓴ ꓥ ꓟꓲ ꓢꓷꓸ ꓡ ꓥ ꓜꓽ ꓜꓲꓼ ꓥ꓿ ꓖꓳ ꓟ ꓑꓶꓸ ꓓꓴ ꓠꓲ ꓮ ꓡꓲ ꓬꓰ ꓠ ꓔ ꓐꓯ ꓕꓽ ꓠꓲ ꓢꓲ ꓒꓽ ꓠꓯꓸꓼ ꓗꓪ ꓡꓰ ꓢꓲ ꓡꓲ ꓗꓹ ꓛꓲ ꓟ ꓙꓳˍ ꓡꓳ꓿ ꓢꓲ ꓡꓲ ꓟ ꓬꓲ ꓠꓯꓸꓼ ꓗꓪ ꓡꓰ ꓙꓳˍ ꓡꓳ ꓐꓯ ꓓꓳ ꓟ ꓔꓯ ꓣꓳ ꓐꓴ ꓜꓽ ꓜꓲꓼ ꓡꓰ ꓝꓲ ꓠ ꓔ꓿ ꓖꓳ ꓟ ꓑꓶꓸ ꓓꓴ ꓠꓲ ꓢꓲ ꓒꓽ ꓬꓰ-ꓢꓴ ꓙꓲ-ꓢꓴ ꓡ ꓟ ꓢꓷꓸ ꓡꓰ ꓓꓴ ꓕꓱ ꓟ ꓔꓯ ꓠꓽ ꓠꓲ ꓡꓯꓼ ꓫꓵ ꓟꓸ ꓖꓶ ꓟ ꓡꓰ ꓐꓰ ꓕꓲ ꓡꓰ ꓠꓬ ꓢꓶꓽ ꓟꓽ ꓟꓳꓻ ꓢꓴ ꓕꓱ ꓟ ꓠꓽ ꓠꓲ ꓮ ꓡꓲ ꓐꓯ ꓐꓯ ꓕꓽ ꓟ ꓥ ꓢꓳ ꓑ ꓕꓲ ꓐꓯ ꓙꓳ꓿ ꓮ ꓛꓳꓽ ꓒꓯꓹ ꓒꓽꓳ ꓠꓴ ꓠꓲ ꓥ ꓔꓯ ꓠꓽ ꓕꓳ ꓶ ꓟ ꓮ ꓡꓲ ꓕꓲ ꓫꓱꓽ ꓐꓳ ꓦꓲ ꓥ ꓟꓽ ꓢꓷ ꓠꓴ ꓐꓳ ꓦꓲ ꓗꓪ ꓚꓳ ꓠꓽ ꓠꓲ ꓥ ꓔꓯ ꓬꓲ ꓪꓽ ꓠꓲ ꓮꓽ ꓟꓬꓹ ꓖꓶ ꓡꓳ ꓟ ꓕꓲ ꓐꓯ ꓙꓳ꓿ ꓳ ꓟ ꓑꓶꓸ ꓓꓴ ꓠꓬ ꓮ ꓡꓲ ꓕꓲ ꓫꓵꓽ ꓐꓳ ꓦꓲ ꓪꓯ ꓕꓲ ꓠ ꓠꓬꓲ ꓙꓳ꓿ ꓪꓴꓸ ꓕꓽ ꓠꓽ ꓠꓲ ꓠꓲꓸ ꓟꓲ ꓕꓲ ꓕꓲ ꓠꓬꓲ ꓟ ꓠꓲ ꓢꓲ ꓡꓲ ꓥ ꓗꓹ ꓛꓲ ꓥ ꓛꓵꓽ ꓛꓵꓽ ꓤ ꓔ ꓥ ꓥ ꓠꓲ ꓕꓱ ꓡꓱ ꓐꓳ ꓦꓲ ꓪꓯ ꓡꓳ꓿ ꓠꓲꓹ ꓠꓴ ꓟ ꓫꓬꓹ ꓧꓪ ꓐꓴ ꓥꓳ꓿ ꓢꓲ ꓒꓽ ꓠꓯꓸꓼ ꓗꓪ ꓡꓰ ꓢꓲ ꓡꓲ ꓟ ꓙꓳ ꓥ ꓗꓹ ꓛꓲ ꓟ ꓙꓳ ꓡꓳ ꓐꓯ ꓢꓲ ꓠꓲ ꓡꓯꓼ ꓫꓴ ꓙ ꓜꓲꓼ ꓪ ꓡꓰ ꓝꓲ ꓐꓰ ꓢꓯꓼ ꓖꓶ ꓠꓲꓹ ꓫꓵ ꓥ꓿ ꓪꓴꓸ ꓟ ꓠꓽ ꓠꓲ ꓕꓲ ꓗꓪ ꓠꓽ ꓠꓲ ꓮꓸ ꓔꓲꓸ ꓠꓽ ꓟꓽ ꓔꓯ ꓧꓳꓹ ꓡ ꓪꓴꓸ ꓡꓰ ꓥ ꓟꓲ ꓥꓳ ꓡꓰ ꓢꓲ ꓡꓲ ꓟ ꓗꓹ ꓛꓲ ꓟ ꓠꓽ ꓠꓲ ꓙꓲ-ꓢꓴ ꓠꓯꓸꓼ ꓗꓪ ꓡꓰ ꓙꓳ ꓡꓳ ꓐꓯ ꓓꓳ ꓟ ꓕꓱ ꓕꓲ ꓘꓶꓽ ꓟ ꓔꓯ ꓥ꓿ ꓖ-ꓡ-ꓕꓲ-ꓬ 1 ꓕꓱ 7 ꓝꓲ ꓠꓴ ꓪꓽ ꓔꓯ ꓘꓶꓻ ꓡꓶꓽ ꓡꓰ ꓝꓲ ꓠꓹ ꓟ ꓙꓲ-ꓢꓴ ꓶꓼ ꓓꓳ ꓫꓱꓹ ꓓꓳ ꓔꓯ ꓪꓴꓸ ꓙꓰ-ꓢꓴ ꓕꓲ ꓐꓱ ꓙꓳ ꓡ ꓥꓳ ꓡꓳ꓿ ꓕꓱ ꓟ ꓠꓽ ꓠꓲ ꓡꓳꓹ ꓬꓰ ꓟ ꓦꓬꓼ ꓠꓬꓲ ꓥ ꓗꓶꓸ ꓟ ꓘꓶꓽ ꓡꓰ ꓠꓴ ꓪꓽ ꓔꓯ ꓕꓽ ꓧꓳꓽ ꓪꓴꓸ ꓙꓰ ꓝꓲ ꓟꓽ ꓥ ꓐꓯ ꓬꓰ ꓟꓴ ꓤ ꓕꓱ ꓡꓱ ꓐꓯ ꓦ꓿ ꓪꓴꓸ ꓟ ꓑꓶꓸ ꓓꓴ ꓠꓲ ꓠꓲꓸ ꓟꓲ ꓣꓳ ꓟꓸ ꓟꓲ ꓠ ꓠꓯꓹ ꓔꓬ ꓢꓴ ꓮꓽ ꓟꓬꓹ ꓕꓲ ꓐꓱ ꓢꓷꓸ꓿ ꓮ ꓡꓲ ꓗꓹ ꓐꓯ ꓕꓽ ꓠꓲ ꓟꓸ ꓟꓲ ꓟ ꓠꓽ ꓮꓽ ꓟꓬꓹ ꓫꓵ ꓟꓸ ꓟꓲ ꓕꓲ ꓝꓲꓸ ꓣꓳ ꓗꓷ ꓕꓽ ꓠꓽ ꓠꓲ ꓮꓽ ꓟꓬꓹ ꓫꓵꓽ ꓬꓲ ꓒꓶꓻ ꓓꓴ ꓒꓶꓻ ꓢꓲ ꓠꓲ ꓪꓴꓸ ꓟꓽ ꓥ꓿ ꓪꓴꓸ ꓡꓰ ꓟꓸ ꓖꓶ ꓢꓴ ꓖꓶ ꓮꓽ ꓘꓶꓸ ꓙꓳˍ ꓥ ꓠꓽ ꓠꓲ ꓪꓴꓸ ꓡꓰ ꓮꓽ ꓒꓶꓻ ꓟꓽ ꓗꓴꓸ ꓔ꓿ ꓕꓲ-ꓔꓳ ꓕꓳ ꓶ 1 ꓕꓱ 10 ꓝꓲꓸ ꓗꓪ ꓡꓰ ꓐꓯˍ ꓐꓰ ꓠꓬ ꓮ ꓡꓲꓳ ꓐꓯ ꓠꓬ ꓔꓳꓹ ꓢꓴ ꓮꓽ ꓔꓳ ꓔꓳ ꓢꓸ ꓕꓱ ꓢꓴ ꓓꓳ ꓡ ꓥꓳ ꓐꓰ ꓐꓯ ꓖꓶˍ꓿ ꓖꓳ ꓟ ꓑꓶꓸ ꓓꓴ ꓠꓲ ꓔꓳꓹ ꓢꓴ ꓡꓰ ꓓꓳ ꓡ ꓟꓽ ꓥ ꓐꓯ꓾ ꓮꓽ ꓔꓳ ꓔꓳ ꓫꓸ ꓕꓱ ꓢꓴ ꓡꓰ ꓓꓳ ꓡ ꓟꓽ ꓥ ꓐꓯ꓿ ꓬꓹ ꓟꓴ ꓮꓽ ꓙꓽ ꓟ ꓢꓲ ꓒꓽ ꓬꓰ-ꓢꓴ ꓡ ꓟ ꓢꓷꓸ ꓡꓰ ꓓꓴ ꓠꓽ ꓠꓲ ꓕꓲ ꓠꓬ ꓫꓵꓽ ꓟ ꓕꓱ ꓡꓱ ꓟꓽ ꓙꓬ ꓟꓽ ꓙꓬ ꓠꓴ ꓪꓽ ꓗꓳ ꓡꓳ ꓗꓪ ꓛꓱꓼ ꓡꓳ ꓫꓬꓼ ꓟꓽ ꓥ ꓐꓯ ꓢꓲ ꓠꓲ ꓕꓱ ꓡꓱ ꓟꓸ ꓖꓶˍ ꓥ꓿ 2 ꓕꓲ-ꓟꓳ-ꓕꓲ-ꓪꓴ 2 ꓕꓱ 16 ꓝꓲꓸ ꓗꓪ ꓡꓰ ꓐꓯˍ ꓐꓰ ꓠꓬ ꓪꓴ-ꓢ ꓔꓯ ꓟꓽ ꓒꓵꓽˍ ꓟ ꓖꓶ ꓖꓳ ꓠꓬ ꓢꓴ ꓔꓯ ꓟꓬꓽ ꓠꓬꓲ ꓧꓹ ꓙꓰ ꓝꓲ ꓐ ꓡ ꓥ ꓕꓲ ꓐꓯˍ꓿ ꓪꓴ-ꓢ ꓔꓯ ꓟꓽ ꓒꓵꓽˍ ꓟ ꓘꓶꓽ ꓖꓳ ꓕꓱ ꓟꓸ ꓢꓴ ꓕꓱ ꓟ ꓠꓽ ꓠꓲ ꓥ ꓪꓴ-ꓢ ꓔꓯ ꓐꓰ ꓟꓬꓽ ꓠꓬꓲ ꓟꓬꓽ ꓠꓬꓲ ꓧꓹ ꓙꓰ ꓝꓲˍ ꓙꓳ꓿ ꓐꓯ ꓘꓶ ꓕꓱ ꓟ ꓑ ꓙꓽ ꓠꓲ ꓕꓲ ꓐꓱ ꓟ ꓠꓽ ꓠꓲ ꓥ ꓥ ꓐꓯ ꓢꓲ ꓡꓯꓼ ꓫꓵ ꓡꓯꓼ ꓫꓵ ꓖꓼ ꓬꓰ ꓕꓽ ꓠꓲ ꓪꓴ-ꓢ ꓗꓪ ꓚꓱꓹ ꓡꓯꓼ ꓫꓵ ꓡꓯꓼ ꓫꓵ ꓧꓹ ꓙꓰˍ ꓥ ꓕꓱ ꓡꓱ ꓐꓯˍ꓿ ꓖꓳ ꓟ ꓑꓶꓸ ꓓꓴ ꓠꓲ ꓡꓯꓼ ꓫꓵ ꓟꓽ ꓧꓳꓽ ꓪꓴꓸ ꓙꓲ ꓠꓹ ꓟ ꓤ ꓟꓳ ꓠꓹ ꓟ ꓐꓱ ꓶ ꓠꓽ ꓠꓲ ꓕꓱ ꓡꓱ ꓥꓳ꓿ ꓘꓶꓽ ꓟꓬꓽˍ ꓟ ꓘꓶꓽ ꓡꓰ ꓟꓬꓽˍ ꓟ ꓘꓶꓽ ꓡꓰ ꓣꓳ ꓐꓴ ꓔꓯ ꓟꓸ ꓖꓶ ꓡ ꓟ ꓐꓯ ꓘꓶ ꓕꓱ ꓟ ꓔꓯ ꓕꓲ ꓠꓬꓲ ꓡꓰ ꓕꓲ ꓠꓬꓲ ꓓꓵꓽ ꓙꓽ ꓖꓪꓽ ꓠꓬꓲ ꓟꓲ ꓠꓬꓲ ꓪꓴ-ꓢ ꓐꓯ ꓘꓶ ꓔꓯ ꓜꓯꓻ ꓠꓬꓲ ꓕꓱ ꓟ ꓠꓽ ꓠꓲ ꓣꓳ ꓟꓲꓽ ꓥ꓿ ꓟꓽ ꓧꓳꓽ ꓪꓴꓸ ꓙꓲ ꓠꓹ ꓟ ꓐꓱ ꓶ ꓡꓯꓼ ꓫꓵ ꓤ ꓟꓳ ꓢꓲ ꓠꓬꓲ ꓦ ꓠꓯꓸꓼ ꓗꓪ ꓪꓴꓽ ꓡ ꓝꓲ꓿ ꓗꓴꓷꓼ ꓞꓳ ꓗꓴꓷꓼ ꓡꓰ ꓡꓯꓼ ꓫꓵ ꓒꓳꓹ ꓔꓳ ꓡꓯꓽ ꓘꓳ ꓡ ꓕꓲ ꓐꓯˍ꓿ ꓑꓳꓸ ꓓꓴ ꓠꓲ ꓗꓴꓷꓼ ꓞꓳ ꓗꓴꓷꓼ ꓖꓶ ꓠꓲ ꓒꓳꓹ ꓔꓳ ꓡꓯꓽ ꓘꓳ ꓔꓬ ꓠꓲ ꓠꓴ ꓟ ꓫꓬꓹ ꓧꓪ ꓐꓴ ꓞꓳ ꓫꓵꓽ ꓞꓳ ꓙꓰ ꓡꓰ ꓠꓲ ꓐꓱ ꓡꓯꓽ ꓘꓳ ꓬꓰ ꓖꓴ ꓥꓳ ꓡꓰ ꓮꓽ ꓟꓬꓸ ꓫꓵꓽ ꓕꓱ ꓡꓱ ꓓꓳ ꓡ ꓔꓬ ꓠꓲ ꓟꓲ ꓪꓴꓸ ꓟ ꓑꓶꓸ ꓓꓴ ꓠꓲ ꓣꓳ ꓤꓲ ꓦꓬꓼ ꓠꓬꓲ ꓗꓪ ꓕꓲ ꓟꓬ ꓫꓵꓽ ꓟ ꓡꓰ ꓣꓳ ꓔꓯ ꓟꓽ ꓧꓳꓽ ꓪꓴꓸ ꓙꓰ ꓠꓹ ꓟ ꓐꓱ ꓶ ꓠꓽ ꓠꓲ ꓣꓳ ꓐꓴ ꓔꓯ ꓢꓲ ꓒꓽ ꓡ ꓔꓯ ꓢꓷꓸ ꓡꓰ ꓓꓴ ꓠꓽ ꓠꓲ ꓕꓱ ꓡꓱ ꓔꓳꓸ ꓫꓵꓽ ꓓꓳ ꓡꓳꓹ ꓫꓬꓹ ꓙꓳ ꓟ꓿ ꓪꓴꓸ ꓟ ꓑꓶꓸ ꓓꓴ ꓙꓽ ꓖꓶ ꓠ ꓔ ꓢꓷꓸ ꓡꓰ ꓠ ꓢꓷꓸ ꓠ ꓔ ꓐꓯ ꓓꓴ ꓟ ꓕꓲ ꓕꓲ ꓫꓵꓽ ꓟ ꓠꓽ ꓠꓲ ꓡꓯꓼ ꓫꓵ ꓬꓰ ꓪ ꓡꓰ ꓝꓲ ꓐꓯ ꓓꓴ ꓟ ꓕꓲ ꓥꓳ꓿ ꓬꓲ-ꓩꓴ-ꓢꓳ 2 ꓕꓱ 1 ꓝꓲꓸ 2 ꓝꓲꓸ ꓗꓪ ꓡꓰ ꓐꓯˍ ꓐꓰ ꓠꓬ ꓖꓳ ꓟ ꓠꓬ ꓟꓽ ꓠ ꓡꓳꓹ ꓟꓽ ꓒꓵꓽ ꓞꓳ ꓢꓴ ꓠꓯꓸꓼ ꓗꓪ ꓮ ꓟꓶˍ ꓟꓲ ꓢꓯꓼ ꓕꓵꓼ ꓔꓬ ꓟ ꓦ ꓥ ꓡꓳ ꓕꓲ ꓐꓯˍ꓿ ꓘꓴ ꓜꓲ ꓞꓳ ꓠꓯꓸꓼ ꓗꓪ ꓖꓶ ꓠꓲ ꓕꓱ ꓡꓱ ꓔꓳꓸ ꓫꓵꓽ ꓢꓯꓼ ꓕꓵꓼ ꓙꓳ ꓠꓬꓲ ꓫꓬꓹ ꓙꓳ ꓟꓽ ꓞꓳ ꓫꓵꓽ ꓞꓳ ꓫꓵꓽ ꓐꓱ ꓧꓳ ꓢꓲ ꓫꓵꓽ ꓟ ꓐꓱ ꓧꓳ ꓒꓯꓽ ꓧꓳ ꓟ ꓕꓲ ꓟ ꓠꓽ ꓠꓲ ꓡꓯꓼ ꓫꓵ ꓔꓲ ꓓꓳ ꓡ ꓔꓬ ꓐꓯ꓿ ꓣꓳ ꓘꓴ ꓜꓲ ꓞꓳ ꓠꓯꓸꓼ ꓗꓪ ꓖꓶ ꓡꓯꓼ ꓫꓵ ꓓꓳ ꓡ ꓔꓬ ꓮ ꓕꓽ ꓡꓯꓼ ꓫꓵ ꓓꓳ ꓡ ꓟ ꓕꓲ ꓟ ꓮꓽ ꓙꓵ ꓠꓽ ꓠꓲ ꓙꓲ-ꓢꓴ ꓠꓯꓸꓼ ꓗꓪ ꓟꓽ ꓔꓬ ꓟ ꓦ ꓡꓰ ꓢꓯꓼ ꓕꓵꓼ ꓫꓵꓽ ꓥ ꓐꓯ꓿ ꓖꓳ ꓟ ꓑꓶꓸ ꓓꓴ ꓠꓲ ꓣꓳ ꓠꓯꓸꓼ ꓗꓪ ꓕꓲ ꓧꓶꓸ ꓧꓶꓸ ꓐꓯ ꓡꓯꓽ ꓘꓳ ꓠ ꓕꓲ ꓧꓶꓸ ꓧꓶꓸ ꓖꓳ ꓫꓵꓽ ꓮ ꓡꓲ ꓐꓯ ꓐꓯ ꓧꓳꓹ ꓡꓯꓽ ꓘꓳ ꓠ ꓗ ꓡ ꓕꓽ ꓠꓽ ꓠꓲ ꓕꓱ ꓟ ꓠꓽ ꓠꓲ ꓟꓽ ꓜꓳꓽ ꓠ ꓔ ꓥꓶˍ ꓟ ꓦ ꓡꓰ ꓟꓲꓽ ꓣꓳ ꓫꓬꓼ ꓐꓷˍ꓾ ꓣꓳ ꓔꓯ ꓗꓪ ꓬꓲ ꓝꓲꓸ ꓫꓬꓼ ꓐꓷˍ꓾ ꓣꓳ ꓔꓯ ꓒꓳꓹ ꓬꓲ ꓝꓲꓸ ꓫꓬꓼ ꓐꓷˍ ꓐꓯ ꓓꓴ ꓟ ꓔꓯ ꓗꓸ ꓓꓵꓽ ꓙꓽ ꓛꓲ ꓝꓲ꓿ ꓪꓴ-ꓢ ꓠꓲ ꓐꓯ ꓡꓯꓽ ꓘꓳˍ ꓟ ꓒꓳꓹ ꓡꓯꓽ ꓘꓳˍ ꓟ ꓣꓳ ꓤꓲ ꓦꓬꓼ ꓠꓬꓲ ꓠꓯꓸꓼ ꓗꓪ ꓟꓽ ꓒꓬꓱꓼ ꓡ ꓠꓹ ꓟ ꓐꓱ ꓶ ꓡꓯꓼ ꓫꓵ ꓢꓯꓼ ꓕꓴ ꓐꓰ ꓢꓯꓼ ꓖꓶ ꓠꓲꓹ ꓫꓵ ꓥ꓿ ꓬ-ꓗꓴ 3 ꓕꓱ 14 ꓝꓲˍ ꓐꓰ 17 ꓝꓲ ꓗꓪ ꓡꓰ ꓐꓯˍ ꓐꓰ ꓠꓬ ꓗꓪ ꓡꓯꓽ ꓘꓳˍ ꓟ ꓢꓴ ꓔꓴ ꓡ ꓟ ꓮ ꓡꓲ ꓗꓪ ꓙꓳˍ ꓠꓬ ꓧꓪꓽ ꓠꓲꓹ ꓡꓶꓽˍ ꓐꓰ ꓠꓲꓽ ꓗꓪ ꓐꓰ ꓡ ꓟ ꓥ ꓕꓲ ꓐꓯˍ꓿ ꓢꓲ ꓡꓲ ꓟ ꓐꓰ ꓧꓳꓹ ꓡꓯꓽ ꓘꓳˍ ꓟ ꓠꓽ ꓠꓲ ꓪꓴ-ꓢ ꓗꓪ ꓐꓰ ꓡꓳꓹ ꓫꓵꓽ ꓥ ꓕꓱ ꓡꓱ ꓐꓯˍ꓿ ꓪꓴꓸ ꓕꓽ ꓠꓯ ꓠꓲ ꓮ ꓡꓲ ꓐꓯ ꓐꓯ ꓕꓱ ꓕꓱ ꓢꓴ ꓔꓴ ꓡ ꓝꓲˍ ꓟ ꓗꓪ ꓡꓯꓽ ꓘꓳˍ ꓟ ꓮ ꓡꓲ ꓗꓪ ꓙꓳˍ ꓠꓬ ꓕꓱ ꓡꓱ ꓐꓯˍ꓿ ꓪꓴꓸ ꓟ ꓑꓶꓸ ꓓꓴ ꓠꓲ ꓟꓶ ꓥ ꓢꓴ ꓔꓴ ꓡ ꓟ ꓟꓬꓱꓽ ꓬꓰ ꓓꓳ ꓡ ꓟ ꓮꓽ ꓙꓵ ꓠꓽ ꓠꓲ ꓠꓲꓸ ꓟꓲ ꓠꓻ ꓡꓰ ꓠ ꓠꓹ ꓖꓴ ꓟꓽ ꓓ꓿ ꓣꓳ ꓐꓴ ꓕꓲ ꓘꓶꓽ ꓒꓴ ꓗꓷ ꓕꓽ ꯊꓳ ꓡ ꓢ ꓟ ꓔꓯ ꓡꓰ ꓜꓱꓽ ꓡꓰ ꓠꓲ ꓣꓳ ꓠꓲꓹ ꓟ ꓗꓹ ꓟꓽ ꓛꓲ ꓠꓲ ꓟꓶ ꓥ꓿ ꓠꓲꓹ ꓟ ꓫꓸ ꓙ ꓠꓲ ꓮ ꓔ ꓐ ꓕꓽ ꓡꓯꓼ ꓠꓬꓲꓸ ꓕꓲ ꓠꓬꓲꓸ ꓠꓹ ꓕꓽ ꓠꓽ ꓣꓳ ꓮꓽ ꓙꓵ ꓢꓴ ꓟ ꓡꓯꓼ ꓗꓸ ꓕꓲ ꓟ ꓟ ꓔꓯ ꓠꓹ ꓕꓽ ꓠꓲ ꓮꓽ ꓙꓵ ꓠꓹ ꓪ ꓡꓰ ꓔꓲ ꓥ ꓠꓲ ꓠꓲ ꓟ ꓫꓬꓹ ꓧꓪ ꓐꓴ꓿ ꓖꓳ ꓟ ꓑꓶꓸ ꓓꓴ ꓠꓲ ꓟꓶ ꓥ꓿ ꓣꓳ ꓬꓰ ꓠ ꓔ ꓟ ꓟꓬꓱꓽ ꓠꓽ ꓠꓲ ꓬꓲ ꓪꓽ ꓗꓪ ꓡꓯꓽ ꓘꓳ ꓔꓴ ꓡ ꓐꓷˍ꓾ ꓢꓴ ꓔꓴ ꓡ ꓐꓷˍ꓿ ꓕꓱ ꓟ ꓠꓽ ꓠꓲ ꓪꓴ-ꓢ ꓠꓲꓹ ꓡꓶꓽ ꓔꓯ ꓜꓯꓻ ꓟꓽ ꓙꓳ ꓧꓪ ꓠꓲ ꓧꓪ ꓠꓲꓹ ꓡꓶꓽ ꓔꓯ ꓔ ꓟ ꓑꓶꓸ ꓓꓴ ꓕꓲ ꓔꓳꓸ ꓫꓬꓼ ꓐꓷˍ꓾ ꓠꓲꓽ ꓗꓪ ꓐꓰ ꓡꓳꓹ ꓫꓬꓼ ꓐꓷˍ ꓐꓯ ꓢꓲ ꓠꓲ ꓣꓳ ꓠꓽ ꓠꓲ ꓪꓽ ꓘꓴ ꓙ ꓟ ꓠꓽ ꓠꓲ ꓟ ꓠ ꓠꓽ ꓓꓴ ꓜꓶꓸ ꓬꓰ ꓡꓯ ꓐꓯ ꓠꓴ ꓟ ꓕꓲ ꓘꓶꓽ ꓟ ꓢꓯꓼ ꓖꓶ ꓠꓲꓹ ꓫꓵ ꓥ ꓠꓲ ꓠꓲ ꓟ ꓫꓬꓹ ꓧꓪ ꓐꓴ꓿ ꓮ ꓔ ꓐꓯ ꓕꓽ ꓠꓽ ꓠꓲ ꓗꓪ ꓡꓯꓽ ꓘꓳˍ ꓟ ꓮ ꓡꓲ ꓗꓪ ꓙꓳˍ ꓡꓰ ꓠꓲ ꓠꓲꓽ ꓟ ꓠꓲ ꓔꓲ ꓣꓳ ꓫꓬꓹ ꓙꓳ꓿ ꓮ ꓕꓽ ꓧꓪꓽ ꓠꓲꓹ ꓡꓶꓽ ꓗꓪ ꓐꓰ ꓬꓰ ꓓꓳ ꓡꓳꓹ ꓫꓬꓹ ꓙꓳ꓿ ꓠꓲꓸ ꓟꓲ ꓟ ꓦꓬꓼ ꓠꓬꓲ ꓗꓪ ꓠꓽ ꓠꓲ ꓟꓬꓱ ꓓꓳꓽ ꓔꓯ ꓖꓼ ꓢꓴ꓾ ꓟꓬꓱ ꓓꓳꓽ ꓔꓯ ꓖꓼ ꓠꓲ ꓒꓴ ꓫꓵ ꓔꓯ ꓖꓼ ꓠꓲ ꓟꓶ ꓥ꓿ ꓪꓴꓸ ꓡꓰ ꓮꓽ ꓟꓬꓹ ꓙꓵꓽ ꓪ ꓔꓯ ꓖꓼ ꓠꓲ ꓔ ꓟ ꓦꓬꓼ ꓠꓬꓲ ꓛꓲ ꓡ ꓥ꓿ ꓢꓲ ꓒꓽ ꓬꓰ-ꓢꓴ ꓡ ꓟ ꓦꓬꓼ ꓠꓬꓲ ꓢꓷꓸ ꓡꓰ ꓓꓴ ꓠꓽ ꓠꓲ ꓕꓱ ꓡꓱ ꓔꓬ ꓐꓯ ꓠꓲ ꓪꓴꓸ ꓡꓰ ꓐꓯˍ꓿ ꓪꓴꓸ ꓟ ꓑꓶꓸ ꓓꓴ ꓠꓲ ꓢꓲ ꓒꓽ ꓠꓯꓸꓼ ꓗꓪ ꓡꓰ ꓢꓲ ꓡꓲ ꓟ ꓙꓳˍ ꓡꓳ꓿ ꓧꓳꓹ ꓡꓯꓽ ꓘꓳˍ ꓟ ꓙꓳˍ ꓡꓳ꓿ ꓕꓱ ꓟ ꓠꓽ ꓠꓲ ꓪꓴ-ꓢ ꓦ ꓡꓰ ꓬꓰˍ ꓟ ꓘꓴꓽ ꓠꓯꓸꓼ ꓗꓪ ꓔꓬ ꓢꓴ ꓮꓽ ꓙꓵ ꓠꓽ ꓠꓲ ꓢꓲ ꓡꓲ ꓟ ꓙꓳˍ ꓥ ꓐꓯ ꓓꓴ ꓟ ꓕꓲ ꓗꓪ ꓚꓳ ꓟ ꓖꓶˍ ꓥ꓿ ꓟꓽ ꓔꓱꓹ ꓟ ꓟꓷꓽ ꓠꓷꓹ ꓝꓸ ꓢꓴ ꓓꓳ ꓡ ꓥꓳ ꓕꓲ ꓐꓯˍ꓿ 24 ꓕꓱ ꓟ-ꓕꓲ 24 ꓕꓱ 5 ꓝꓲ 11 ꓝꓲ 24 ꓝꓲ ꓗꓪ ꓬꓰ-ꓢꓴ ꓡꓰ ꓟꓽ ꓔꓱꓹ ꓟ ꓟꓷꓽ ꓠꓷꓹ ꓝꓸ ꓒ ꓓꓳ ꓡ ꓥꓳ ꓟ ꓐꓯ ꓢꓲ ꓠꓲ ꓢ ꓧꓪ ꓟꓸ ꓖꓶˍ꓿ ꓖꓳ ꓑꓶꓸ ꓓꓴ ꓠꓲ ꓕꓱ ꓡꓱ ꓟꓸ ꓖꓶˍ ꓟ ꓮꓽ ꓙꓵ ꓠꓽ ꓠꓲ ꓬꓳꓸ ꓚꓵˍ ꓟ ꓐꓯ ꓘꓶꓽ ꓥ ꓟ ꓑꓶꓸ ꓓꓴ ꓠꓲ ꓪꓴꓸ ꓡꓰ ꓟꓸ ꓖꓶ ꓫꓬꓼ ꓟ꓿ ꓖꓳ ꓟ ꓑꓶꓸ ꓓꓴ ꓠꓲ ꓟꓽ ꓔꓱꓹ ꓟ ꓟꓷꓽ ꓠꓷꓹ ꓝꓸ ꓢꓴ ꓓꓳ ꓡ ꓥꓳ ꓟ ꓥ ꓐꓯ ꓐꓯ ꓠꓴ ꓡꓲ ꓡꓲ ꓢ ꓧꓪ ꓬꓲ ꓞꓳ ꓒꓯꓹ ꓐꓴ ꓔꓯ ꓟꓸ ꓖꓶ ꓗꓷꓳ꓿ ꓟꓳꓸ ꓖꓶ ꓓꓴ 8 ꓕꓱ 13 ꓝꓲ ꓗꓪ ꓫꓸ ꓙꓵ ꓫꓸ ꓙꓵ ꓫꓸ ꓙꓵ ꓐꓯˍ꓿ ꓮ ꓕꓽ ꓠꓲ ꓪꓴꓸ ꓟ ꓖꓶ ꓢ ꓧꓪ ꓔꓲ ꓮ ꓡꓲ ꓐꓯ ꓡꓰ ꓫꓸ ꓙꓵ ꓥꓳ ꓟ ꓐꓯ ꓠꓴ ꓠꓲ ꓢ ꓧꓪ ꓦ ꓐꓱ ꓗꓪ ꓡꓯꓼ ꓫꓴ ꓟꓸ ꓖꓶ ꓗꓷꓳ ꓣꓳ ꓦ ꓔꓯ꓿ ꓥꓳ ꓡꓰ ꓪꓴꓸ ꓟ ꓖꓶ ꓠꓲ ꓕꓲ ꓡꓰ ꓔꓲ ꓥ ꓟꓽ ꓔꓱꓹ ꓟ ꓟꓷꓽ ꓠꓷꓹ ꓝꓸ ꓢꓴ ꓐꓴ ꓓꓳ ꓡ ꓟ ꓦꓬꓼ ꓠꓬꓲ ꓗꓪ ꓫꓸ ꓙꓵ ꓥꓳ ꓟ ꓥ꓾ ꓫꓸ ꓙꓵ ꓥꓳ ꓟ꓾ ꓫꓸ ꓙꓵ ꓥꓳ ꓟ ꓥ ꓐꓰ ꓢ ꓧꓪ ꓟꓳꓸ ꓖꓶ ꓗꓷ ꓓꓴ ꓟ ꓥꓳ ꓐꓯ ꓓꓴ ꓟ ꓐꓯ ꓘꓶ ꓕꓲ ꓗꓪ ꓛꓳ ꓚꓬ ꓪ ꓥ꓿ ꓖꓳ ꓟ ꓡꓰ ꓐꓰ ꓟꓳꓸ ꓖꓶ ꓓꓴ 19 ꓕꓱ 1 ꓝꓲꓸ 4 ꓝꓲꓸ 6 ꓝꓲꓸ ꓗꓪ ꓠꓽ ꓠꓲ ꓮ ꓡꓲ ꓐꓳˍ ꓐꓯ ꓕꓽ ꓠꓽ ꓠꓲ ꓦ-ꓡꓱ-ꓡꓴ-ꓬ ꓐꓯ ꓢꓲ ꓠꓲ ꓘꓴˍ ꓟ ꓢ ꓧꓪ ꓐꓯˍ ꓥ꓿ ꓕꓱ ꓟ ꓠꓽ ꓠꓲ ꓮ ꓟꓶ ꓟꓽ ꓔꓱꓹˍ ꓟ ꓟꓷꓽ ꓠꓷꓹ ꓝꓸ ꓢꓴ ꓓꓳ ꓡ ꓥꓳ ꓟ ꓐꓯ ꓓꓴ ꓟ ꓖꓶ ꓢ ꓧꓪ ꓔꓲ ꓕꓲ ꓡꓰ ꓟꓸ ꓖꓶˍ ꓙꓳ꓿ ꓟꓸ ꓟꓲ ꓕꓲ ꓢ ꓝꓲꓸ ꓟ ꓗꓪ ꓑꓶꓸ ꓓꓴ ꓕꓱ ꓟ ꓠꓽ ꓠꓲ ꓮꓽ ꓘꓶꓸ ꓣꓳ ꓚꓲˍ ꓟ ꓐꓯ ꓘꓶ ꓥ ꓟ ꓑꓶꓸ ꓓꓴ ꓡꓲ ꓡꓲ ꓟꓸ ꓖꓶ ꓔꓳ ꓫꓵꓽ ꓐꓯ ꓘꓶ ꓥ ꓐꓯ ꓓꓴ ꓟ ꓕꓲ ꓗꓪ ꓚꓳ ꓡꓯꓼ ꓫꓵ ꓚꓬ ꓪ ꓓꓻ ꓥ꓿ ꓖꓳ ꓟ ꓡꓰ ꓐꓰ ꓕꓲ ꓡꓬ ꓮ ꓡꓲ ꓐꓯ ꓐꓯ ꓠꓬ ꓒꓳꓹ ꓬꓲꓼ ꓙꓰˍ ꓥꓳ ꓙꓳ꓿ ꓒꓳꓹ ꓬꓲꓼ ꓙꓰ ꓢꓴ ꓮꓽ ꓟꓬꓹ ꓓꓳ ꓡ ꓥ ꓕꓲ ꓡꓰ ꓐꓯˍ꓿ ꓖꓳ ꓐꓴ ꓓꓴ ꓒꓳꓹ ꓬꓲꓼ ꓙꓰ ꓢꓴ ꓮꓽ ꓟꓬꓹ ꓓꓳ ꓡ ꓥꓳ ꓐꓯˍ ꓟ ꓡꓰ ꓐꓰ ꓕꓲ ꓡꓬ ꓠꓲꓸ ꓟꓲ ꓟ ꓦꓬꓼ ꓠꓬꓲ ꓗꓪ ꓒꓳꓹ ꓬꓲꓼ ꓙꓰ ꓢꓴ ꓗꓪ ꓡꓰ ꓢꓴ ꓬꓲ ꓗꓪ ꓗꓪ ꓡꓰ ꓢꓴ ꓐꓯ ꓖꓴ ꓟꓽ ꓓ ꓬꓳ꓿ ꓮ ꓦ ꓟꓽ ꓦ ꓡꓱ ꓡꓰ ꓙꓲ ꓖꓴ ꓟꓽ ꓙꓳˍ ꓐꓷˍ ꓐꓯˍ ꓙꓳ꓿ ꓕꓲ ꓧꓪꓹ ꓙꓳ ꓕꓽ ꓡꓰ ꓐꓯˍ ꓐꓯ ꓮꓽ ꓟꓽ ꓥ ꓟꓲ ꓡ ꓛꓬ ꓡꓳ ꓐꓯ ꓓꓳ ꓟ ꓥ꓿ ꓬꓰ-ꓢꓴ ꓔꓯ ꓟꓽ ꓙꓲ ꓮ ꓟ ꓥ ꓟꓲ ꓡꓯ꓾ ꓮ ꓟ ꓥ ꓟꓲ ꓡꓯ꓾ ꓮꓽ ꓙꓵ ꓢꓴ ꓠꓬ ꓐꓯ ꓘꓶ ꓕꓱ ꓟ ꓠꓹ ꓠꓹ ꓡꓯ꓾ ꓐꓹ ꓐ ꓪꓴ-ꓢ ꓣꓳ ꓔꓯ ꓠꓲꓹ ꓟ ꓠꓲꓹ ꓟ ꓠꓲ ꓡꓶ ꓝꓲˍ ꓠꓲ ꓕꓲ ꓐꓯˍ ꓙꓳ꓿ ꓐꓹ ꓐ ꓪꓴ-ꓢ ꓣꓳ ꓔꓯ ꓠꓲꓹ ꓟ ꓡꓶꓸ ꓝꓲˍ ꓐꓰ ꓫꓬꓼ ꓠꓯ ꓥꓳ ꓡꓰ꓿ ꓳ ꓟ ꓠꓽ ꓠꓲ ꓪꓴꓸ ꓡꓰ ꓟꓽ ꓖꓪ ꓢꓲ ꓐꓹ ꓐ ꓪꓴ-ꓢ ꓣꓳ ꓔꓯ ꓠꓲꓹ ꓟ ꓠꓲ ꓡꓶꓸ ꓝꓲˍ ꓠꓲ ꓕꓲ ꓐꓯˍ ꓙꓳ꓿ ꓬꓲ ꓠꓲ ꓬꓲ ꓐꓶꓽ ꓗꓷ ꓔ ꓐꓴ ꓢꓲ ꓥꓳ ꓡꓰ꓿ ꓐꓹ ꓐ ꓪꓴ-ꓢ ꓔꓯ ꓦ ꓡꓱ ꓢꓴ ꓠꓽ ꓠꓲꓹ ꓟ ꓠꓲ ꓡꓶꓸ ꓝꓲˍ ꓙꓳ꓿ ꓮꓸ ꓫꓵ ꓔ ꓠꓲ ꓟꓽ ꓦ ꓡꓱ ꓝꓳ ꓪꓴꓸ ꓐꓯˍ ꓕꓽ ꓦ ꓡꓱ ꓗꓹ ꓡꓯ ꓠꓲꓽ ꓟ ꓡꓰ ꓡꓶꓽ ꓝꓴꓸ ꓫꓬꓼ ꓟꓽ ꓥ ꓡꓰ ꓠꓲꓽ ꓡꓶꓽ ꓡ ꓠꓴ ꓔꓯ ꓙꓳ ꓢꓲ ꓪꓴ-ꓢ ꓔꓯ ꓦ ꓡꓱ ꓐꓯˍ ꓡ ꓐꓯ ꓠꓲ ꓟꓸ ꓒꓬꓽ ꓢꓴ ꓠꓽ ꓠꓲ ꓕꓲ ꓔꓲ ꓔ ꓚꓰꓼ ꓐꓷ ꓟꓴꓽ ꓖꓪꓽ ꓗꓪ ꓡꓰ ꓪꓴꓸ ꓡꓰ ꓖꓳ ꓫꓬꓼ ꓙꓳ ꓬꓲ ꓪꓽ ꓠꓽ ꓠꓲ ꓡꓰ ꓪꓴꓸ ꓡꓰ ꓔ ꓚꓰꓼ ꓙꓳ꓿ ꓳ ꓟ ꓑꓶꓸ ꓓꓴ ꓠꓲ ꓠꓲꓽ ꓟ ꓔꓲ ꓡꓶꓽ ꓝꓲˍ ꓠꓽ ꓠꓲ ꓟꓽ ꓐꓯˍ ꓠꓲꓽ ꓟ ꓡꓶꓸ ꓝꓲˍ ꓥ ꓐꓯˍ ꓪꓴ-ꓢ ꓐꓯ ꓘꓶꓽ ꓡꓰ ꓣꓳ ꓠꓲꓽ ꓟ ꓔꓯ ꓡꓶꓸ ꓝꓲˍ ꓥ ꓐꓯ ꓓꓴ ꓟ ꓠꓲ ꓬꓲ ꓐꓯ ꓓꓴ ꓟ ꓠꓲ ꓠꓲꓽ ꓟ ꓠꓲ ꓡꓶꓽ ꓝꓲˍ ꓙꓳ ꓦ ꓡꓱ ꓡ ꓕꓽ ꓠꓽ ꓠꓲ ꓐꓯˍ ꓙꓳ꓿ ꓠꓲꓹ ꓠꓵ ꓟ ꓫꓬꓹ ꓧꓪ ꓐꓴ ꓕꓱ ꓡꓱ ꓣꓳ ꓔꓯ ꓡꓶꓸ ꓑ ꓙꓰ ꓠꓹ ꓟ ꓐꓱ ꓶ ꓐꓰ ꓣꓳ ꓕꓱ ꓟ ꓠꓲꓹ ꓟ ꓔꓯ ꓡꓶꓸ ꓑ ꓙꓰ ꓠꓹ ꓟ ꓪꓴꓸ ꓠꓶꓸ ꓔꓯ ꓡꓶꓸ ꓑ ꓙꓰ ꓠꓹ ꓟ ꓐꓱ ꓶ ꓠꓽ ꓠꓲ ꓞꓳ ꓤ ꓮꓽ ꓟꓬꓹ ꓕꓲ ꓐꓱ ꓪꓴꓸ ꓡꓰ ꓬꓰ ꓡ ꓥ ꓕꓱ ꓡꓱ ꓐꓱ ꓫꓬꓹ ꓔꓯ ꓟꓶ ꓥ꓿ ꓪꓴꓸ ꓟ ꓗꓪ ꓚꓳꓸ ꓠꓲ ꓘꓴ ꓜꓲ ꓞꓳ ꓡꓰ ꓠꓲ ꓟꓸ ꓢꓴ ꓗꓳ ꓡꓳ ꓘꓴꓽ ꓢꓲ ꓤ ꓗꓳ ꓡꓳ ꓘꓴꓽ ꓡꓰ ꓠꓲ ꓒꓳꓹ ꓬꓲꓼ ꓙꓰ ꓢꓴ ꓮꓸ ꓫꓵ ꓐꓯ ꓖꓴ ꓟꓽ ꓓ ꓥꓳ ꓡꓰ ꓕꓲ ꓧꓶꓸ ꓧꓶꓸ ꓕꓲ ꓔ ꓚꓰꓼ ꓬꓰ ꓘꓴ ꓜꓲ ꓞꓳ ꓕꓲ ꓕꓲ ꓟ ꓗꓪ ꓢꓲ ꓠꓲ ꓪꓴꓸ ꓡꓰ ꓥ ꓔꓯ ꓡꓯꓼ ꓒꓯꓹ ꓝꓸ ꓪꓴꓽ ꓗꓹ ꓡꓰ ꓐꓳ ꓐꓯ ꓕꓽ ꓟꓽ ꓝꓸ ꓖꓴ ꓐꓯ ꓕꓽ ꓠꓲ ꓮ ꓖꓳ ꓕꓲ ꓘꓴ ꓜꓲ ꓞꓳ ꓟ ꓗꓪ ꓠꓽ ꓠꓬꓹ ꓡꓰ ꓙꓲ ꓖꓴ ꓟꓽ ꓙꓳ ꓒꓳꓹ ꓡꓰ ꓓꓴ ꓟ ꓧꓪ ꓟꓽ ꓓ ꓐꓯ ꓢꓴ ꓡꓰ ꓮꓽ ꓘꓶꓸ ꓠꓬꓹ ꓙꓳ ꓠꓲꓹ ꓠꓴ ꓟ ꓫꓬꓹ ꓧꓪ ꓐꓴ ꓡꓰ ꓕꓲ ꓔ ꓚꓰꓼ ꓥ ꓞꓳ ꓤ ꓤꓲ ꓦꓬꓼ ꓠꓬꓲ ꓐꓯ ꓓꓴ ꓟ ꓥꓳ ꓡꓰ ꓪꓴꓸ ꓟ ꓑꓶꓸ ꓓꓴ ꓒꓳꓹ ꓡꓰ ꓙꓰ ꓐꓯ ꓓꓴ ꓠꓲ ꓮꓽ ꓟꓬꓹ ꓫꓵ ꓮꓽ ꓟꓬꓹ ꓒꓳꓹ ꓗꓪ ꓒꓳꓹ ꓡꓰ ꓙꓰ ꓙꓽ ꓟꓸ ꓒ ꓥ ꓟꓲ ꓕꓲ ꓗꓪ ꓕꓲ ꓘꓶꓽ ꓐꓯ ꓡ ꓟ ꓟꓸ ꓢꓴ ꓐꓯ ꓡꓰ ꓕꓲ ꓗꓪ ꓕꓲ ꓘꓶꓽ ꓐꓯ ꓡ ꓔ ꓮ ꓠꓴ ꓟꓽ ꓟꓸ ꓝꓲ ꓠꓽ ꓗꓷ ꓠꓯ ꓠꓽ ꓖꓼ ꓠꓯ ꓥ ꓖ ꓓꓳ ꓖꓼ ꓠꓯ ꓖꓼ ꓫꓵꓽ ꓛꓲ ꓖꓯ ꓮꓽ ꓟꓬꓹ ꓕꓲ ꓐꓱ ꓕꓱ ꓡꓱ ꓗꓷ ꓡ ꓔꓬ ꓠꓲ ꓠꓴ ꓟ ꓫꓬꓹ ꓧꓪ ꓐꓴ꓿ ꓳ ꓟ ꓔꓯ ꓛꓳꓽ ꓤ ꓠꓲ ꓮ ꓠꓯ ꓢꓲ ꓒꓽ ꓬꓰ-ꓢꓴ ꓡ ꓟ ꓢꓷꓸ ꓡꓰ ꓓꓴ ꓠꓽ ꓠꓲ ꓕꓱ ꓡꓱ ꓔꓬ ꓐꓷˍ ꓟ ꓕꓱ ꓟꓸ ꓢꓴ ꓡꓰ ꓠꓲ ꓗꓪ ꓬꓰ ꓡ ꓙꓳ꓾ ꓘꓴ ꓜꓲ ꓞꓳ ꓡꓰ ꓗꓪ ꓬꓰ ꓡ ꓥꓳ ꓙꓳ꓾ ꓮ ꓢꓲ ꓤ ꓐꓴ ꓡꓰ ꓗꓪ ꓬꓰ ꓡ ꓥꓳ ꓙꓳ ꓐꓯ ꓓꓳ ꓕꓱ ꓟ ꓠꓽ ꓠꓲ ꓢꓲ ꓒꓽ ꓬꓰ-ꓢꓴ ꓡ ꓟ ꓦꓬꓼ ꓠꓬꓲ ꓢꓷꓸ ꓡꓰ ꓓꓴ ꓟ ꓠꓽ ꓠꓲ ꓕꓲ ꓡꓰ ꓔꓲ ꓔꓲ ꓔꓳ ꓫꓬꓼ ꓐꓷˍ ꓐꓯ ꓓꓳ ꓟ ꓠꓯ ꓡꓽ ꓫꓵ ꓜꓽ ꓜꓲꓼ ꓪ ꓡꓰ ꓝꓲ ꓠꓬꓲ ꓕꓲ ꓢ-ꓡꓳ-ꓠꓲ-ꓬ 2 ꓕꓱ 3 ꓝꓲ ꓗꓪ ꓒꓳꓹ ꓬꓲꓼ ꓙꓲˍ ꓟ ꓧꓶꓸ ꓕꓯ ꓛꓲ ꓡ ꓥꓳ꓿ ꓖꓳ ꓗꓸ ꓠꓯꓸ ꓢꓲ ꓠꓬꓲ ꓙꓲ-ꓢꓴ ꓡ ꓟ ꓡ ꓥ ꓕꓲ ꓐꓯˍ꓿ ꓪꓴꓸ ꓔ ꓠꓽ ꓠꓲ ꓒꓳꓹ ꓬꓲꓼ ꓙꓳ ꓒ ꓐꓯ ꓗꓷ ꓕꓽ ꓠꓽ ꓠꓲ ꓥꓳ ꓡꓰ꓿ ꓪꓴꓸ ꓟ ꓧꓶꓸ ꓕꓯ ꓛꓲ ꓡꓳꓹ ꓫꓬꓼ ꓙꓳ꓿ ꓒꓳꓹ ꓬꓲꓼ ꓙꓰ ꓔ ꓢꓲ ꓢꓲ ꓒꓽ ꓬꓰ-ꓢꓴ ꓙꓲ-ꓢꓴ ꓗꓹ ꓛꓲ ꓡꓳꓹ ꓫꓬꓼ ꓙꓳ꓿ ꓪꓴꓸ ꓟ ꓠꓽ ꓠꓲ ꓢꓲ ꓒꓽ ꓙꓲ-ꓢꓴ ꓡ ꓠꓹ ꓟ ꓦꓬꓼ ꓠꓬꓲ ꓛꓲ ꓡꓳꓹ ꓐꓯ ꓓꓴ ꓟ ꓔꓯ ꓗꓹ ꓓꓵꓽ ꓙ ꓛꓲ ꓝꓲ ꓐꓯ ꓓꓴ ꓟ 2 ꓕꓰ-ꓢ-ꓡꓳ-ꓠꓲ-ꓬ 2 ꓕꓱ 3 ꓝꓲ ꓗꓪ ꓖꓶ ꓪꓴꓸ ꓡꓰ ꓐꓯ ꓐꓷ꓿ ꓪꓴꓸ ꓑꓶꓸ ꓓꓴ ꓡꓰ ꓡꓯꓼ ꓫꓵ ꓓꓵꓽ ꓙ ꓠꓬꓲ ꓔ ꓠꓵ ꓠꓲꓹ ꓐꓬ ꓡꓰ ꓕꓲ ꓐꓯ ꓪꓴ-ꓢ ꓔꓯ ꓠꓲꓹ ꓠꓵ ꓟ ꓖꓶ ꓠꓵ ꓠꓲꓹ ꓐꓬ ꓡꓰ ꓙꓳ꓿ ꓝꓮꓲ ꓡꓰ ꓐꓯ ꓐꓯ ꓠꓬ ꓟ-ꓕꓲ 22 ꓕꓱ 37 ꓝꓲ ꓗꓪ ꓠꓴ ꓕꓲ ꓶꓻ ꓟꓬ ꓡꓱꓸꓼ ꓕꓲ ꓜꓽ ꓠꓲꓹ ꓡꓱꓸꓼ ꓠꓴ ꓢꓲ ꓒꓽ ꓪꓴ-ꓢ ꓔꓯ ꓠꓲꓹ ꓠꓵ ꓠ ꓗꓹ ꓡꓳ ꓕꓲ ꓡꓰ ꓐꓯ꓿ ꓠꓴ ꓕꓲ ꓶꓻ ꓟꓬ ꓡꓱꓸꓼ ꓕꓲ ꓜꓽ ꓠꓲꓹ ꓡꓱꓸꓼ ꓢꓲ ꓒꓽ ꓪꓴ-ꓢ ꓔꓯ ꓠꓲꓹ ꓠꓵ ꓕꓲ ꓐꓯ ꓟ ꓡꓰ ꓐꓰ ꓕꓲ ꓡꓰ ꓢꓲ ꓒꓽ ꓔꓯ ꓠꓲꓹ ꓠꓵ ꓟ ꓕꓯꓽ ꓢꓲ ꓙꓵꓽ ꓪ ꓐꓰ ꓒꓴ ꓤ ꓫꓵ ꓤ ꓔꓯ ꓠꓲꓹ ꓠꓵ ꓢꓲ ꓖꓼ ꓙꓰ ꓢꓴ ꓐꓯ ꓖꓴ ꓟꓽ ꓓ ꓗꓹ ꓬꓳ꓿ ꓟ-ꓕꓲ 22 ꓕꓱ 39 ꓝꓲ ꓗꓪ ꓖꓶ ꓠꓴ ꓚꓲ ꓛꓬ ꓔꓯ ꓠꓲꓹ ꓠꓵ ꓟ ꓡꓰ ꓐꓰ ꓕꓲ ꓡꓰ ꓠꓴ ꓠꓶꓽ ꓞꓳ ꓕꓲ ꓞꓳ ꓔꓯ ꓠꓲꓹ ꓠꓵ ꓪꓴ-ꓢ ꓐꓯ ꓘꓶ ꓗꓪ ꓠꓽ ꓠꓲ ꓕꓲ ꓕꓲ ꓐꓯ ꓥ꓿ ꓮ ꓣꓳ ꓮꓽ ꓟꓬꓹ ꓕꓲ ꓐꓱ ꓟ ꓠꓽ ꓠꓲ ꓚꓲ ꓛꓬ ꓔꓯ ꓠꓲꓹ ꓠꓵ ꓐ ꓡ꓿ ꓣꓳ ꓠꓶꓽ ꓞꓳ ꓕꓲ ꓞꓳ ꓔꓯ ꓠꓲꓹ ꓠꓵ ꓟꓽ ꓐ ꓡ ꓢꓴ ꓮꓽ ꓟꓬꓹ ꓙꓳ ꓠꓲꓹ ꓠꓵ ꓟ ꓫꓬꓹ ꓧꓪ ꓐꓴ꓿ ꓖꓳ ꓟ ꓑꓶꓸ ꓓꓴ ꓠꓲ ꓣꓳ ꓚꓲ ꓛꓬ ꓔꓯ ꓠꓲꓹ ꓠꓵ ꓟ ꓡꓰ ꓐꓰ ꓕꓲ ꓡꓰ ꓠꓶꓽ ꓞꓳ ꓕꓲ ꓞꓳ ꓔꓯ ꓠꓲꓹ ꓠꓵ ꓐ ꓡ ꓠꓹ ꓟ ꓐꓱ ꓶ ꓡꓯꓼ ꓫꓵ ꓢꓯꓼ ꓕꓵꓼ ꓡꓯ꓿ ꓡꓳ ꓬꓰ ꓟ ꓦꓬꓼ ꓠꓬꓲ ꓗꓪ ꓠꓵ ꓠꓲꓹ ꓕꓱ ꓟ ꓟꓽ ꓐꓬ ꓡꓰ ꓠꓹ ꓟ ꓐꓱ ꓶ ꓙꓲ-ꓢꓴ ꓡ ꓗꓪ ꓛꓲ ꓦꓰꓼ ꓕꓶꓻ ꓡꓰ ꓠꓹ ꓟ ꓐꓱ ꓶ ꓠꓬ ꓠꓵ ꓠꓲꓹ ꓕꓱ ꓟ ꓞꓳ ꓡꓰ ꓝꓲ ꓠꓹ ꓔ ꓐꓯ ꓓꓴ ꓟ ꓕꓲ ꓡꓰ ꓥ ꓪ꓿ ꓣꓳ ꓔꓯ ꓟꓸ ꓒ ꓡꓰ ꓕꓽ ꓟ ꓕꓽ ꓐꓯ ꓟ ꓡꓰ ꓟꓽ ꓥ꓿ ꓠꓵ ꓠꓲꓹ ꓶꓻ ꓡꓯꓼ ꓟꓽ ꓥ ꓠꓬ ꓮꓸ ꓫꓵ ꓶꓻ ꓡꓯꓼ ꓡꓰ ꓕꓽ ꓐꓱ ꓝꓲ ꓐꓯ ꓟ ꓡꓰ ꓟꓽ ꓥ꓿ ꓠꓵ ꓠꓲꓹ ꓶꓻ ꓡꓯꓼ ꓐꓱ ꓝꓲ ꓡꓯ꓿ ꓖꓳ ꓡꓱ ꓢꓲ ꓠꓲ ꓗꓳ ꓑꓳ ꓕ ꓑꓳ ꓙꓽ ꓘꓶꓽ ꓡꓯꓽ ꓘꓳ ꓟ ꓕꓯꓽ ꓢꓲ ꓠꓬ ꓣꓳ ꓐꓴ ꓕꓲ ꓣꓳ ꓞꓳ ꓕꓲ ꓣꓳ ꓠꓵ ꓠꓲꓹ ꓗꓪ ꓧꓶꓹ ꓡꓰ ꓢꓲ ꓠꓬꓲ ꓣꓳ ꓢꓲ ꓦꓬꓼ ꓠꓬꓲ ꓗꓪ ꓕꓲ ꓓꓶꓽ ꓕꓱ ꓡꓱ ꓙꓰ ꓕꓯꓽ ꓢꓲ ꓠꓬꓲ ꓧꓪꓸ ꓡꓰ ꓟ ꓠꓬꓲ ꓖꓴ ꓗꓪ ꓛꓲ ꓬꓲꓼ ꓐ ꓡ ꓥ꓿ ꓢꓲ ꓒꓽ ꓡ ꓟ ꓢꓷꓸ ꓡꓰ ꓓꓴ ꓔꓯ ꓗꓹ ꓢꓷꓸ ꓢꓲ ꓬꓲ ꓘꓴ ꓡ ꓟ ꓦꓬꓼ ꓠꓬꓲ ꓗꓪ ꓗꓹ ꓙꓰ ꓐ ꓡ ꓟ ꓠꓽ ꓠꓲ ꓠꓵ ꓠꓲꓹ ꓧꓶꓹ ꓝꓸ ꓕꓱ ꓟ ꓥ ꓡꓳ ꓐꓰ ꓢꓯꓼ ꓖꓶ ꓠꓲꓹ ꓫꓵ ꓥ꓿ ꓟ-ꓕꓲ 24 ꓕꓱ 48 ꓝꓲ 45 ꓝꓲ ꓗꓪ ꓡꓰ ꓐꓯ ꓐꓯ ꓠꓬ ꓢꓲ ꓒꓽ ꓬꓰ-ꓢꓴ ꓡꓰ ꓟꓸ ꓖꓶ ꓟ ꓗꓪ ꓥꓶˍ ꓟ ꓚꓳ ꓑ ꓠꓲꓹ ꓟ ꓠꓯꓸꓼ ꓗꓪ ꓠꓽ ꓠꓲ ꓡꓰ ꓐꓯ ꓥꓪ ꓢꓲ ꓒꓽ ꓠꓽ ꓠꓲ ꓟꓽ ꓠꓬꓲꓳ ꓟ ꓥꓪ ꓢꓲ ꓒꓽ ꓠꓽ ꓠꓲ ꓓꓳꓽ ꓓꓳ ꓙꓰ ꓟ ꓑꓶꓸ ꓓꓴ ꓠꓲ ꓬꓲ ꓠꓲꓹ ꓞ ꓟꓽ ꓡ ꓢꓲꓽ ꓐꓰ ꓠꓲ ꓬꓲ ꓠꓲꓹ ꓟ ꓠꓯꓸꓼ ꓗꓪ ꓡꓲꓽ ꓡꓲꓽ ꓐꓰ ꓠꓲ ꓪꓴꓸ ꓡꓰ ꓙꓽ ꓟꓶ ꓗꓷ ꓢꓲ ꓥꓳ ꓡꓰ ꓬꓲ ꓛꓳꓽ ꓒꓯꓹ ꓐꓴ ꓔꓯ ꓓꓶꓽ ꓠꓬꓲ ꓔꓲꓸ ꓠꓬꓲ ꓙꓲ ꓒꓶꓽ ꓓꓳ ꓠꓬꓲ ꓪꓴꓸ ꓡꓰ ꓟꓶ ꓥ ꓜꓽ ꓠꓬꓲ ꓓꓳ ꓠꓬꓲ ꓪꓴꓸ ꓡꓰ ꓬꓰ ꓔꓬ ꓣꓳ ꓐꓳ꓿ ꓟ-ꓕꓲ ꓕꓳ 24 ꓕꓱ 48 ꓝꓲ ꓡꓰ ꓐꓰ 51 ꓝꓲ ꓗꓪ ꓪꓴꓸ ꓡꓰ ꓐꓯ ꓜꓽ ꓠꓬꓲ ꓓꓳ ꓠꓬꓲ ꓬꓰ ꓙ ꓣꓳ ꓬꓲ ꓥꓳꓽ ꓖꓪ ꓟꓽ ꓠ ꓣꓳ ꓙꓳ꓿ ꓜꓽ ꓠꓬꓲ ꓓꓳ ꓠꓬꓲ ꓬꓰ ꓠꓬꓲ ꓟ ꓑꓶꓸ ꓓꓴ ꓬꓲ ꓥꓳꓽ ꓕꓲ ꓘꓶꓸ ꓖꓪ ꓧꓳ ꓟꓽ ꓙꓲ ꓟꓶ ꓥ꓿ ꓪꓴꓸ ꓔ ꓠꓲ ꓬꓲ ꓛꓳꓽ ꓒꓯꓹ ꓔꓶ ꓖꓶ ꓛꓳꓽ ꓒꓯꓹ ꓡꓰ ꓟꓽ ꓟꓳꓻ ꓓꓶꓽ ꓠꓲꓹ ꓔꓲꓸ ꓠꓲ ꓬꓰ ꓥ ꓕꓱ ꓡꓱ ꓐꓯ꓿ ꓪꓴꓸ ꓟ ꓑꓶꓸ ꓓꓴ ꓠꓲ ꓢꓲ ꓬꓲ ꓢꓲ ꓒꓽ ꓛꓲ ꓡ ꓕꓽ ꓠꓽ ꓬꓲ ꓔꓯ ꓡꓲꓽ ꓡꓬ ꓡꓰ ꓟꓸ ꓤ ꓗꓷꓳ ꓕꓲ ꓐꓯ꓿ ꓖꓳ ꓟ ꓡꓰ ꓐꓰ ꓕꓲ ꓡꓬ ꓠꓬꓲ ꓟ ꓠꓬꓲ ꓔꓱꓹ ꓣꓱꓽ ꓢꓴ ꓐꓰ ꓠꓽ ꓠꓲ ꓠꓬꓲ ꓟ ꓠꓬꓲ ꓔꓱꓹ ꓣꓱꓽ ꓢꓴ ꓐꓴ ꓗꓸ ꓠꓯꓸ ꓕꓲ ꓓꓶꓽ ꓬꓲ ꓔꓯ ꓐꓱ ꓗꓷꓳ ꓐꓯ꓿ ꓖꓳ ꓟ ꓡꓰ ꓐꓰ ꓕꓲ ꓡꓯꓼ ꓠꓲꓹ ꓠꓴ ꓟ ꓫꓬꓼ ꓧꓪ ꓪꓴ ꓠꓲꓹ ꓟꓲ ꓣꓳ ꓠꓽ ꓠꓲ ꓢꓲ ꓒꓽ ꓬꓰ-ꓢꓴ ꓙꓲ-ꓢꓴ ꓡ ꓥꓳ ꓟ ꓬꓲ ꓡ ꓟ ꓦꓬꓼ ꓠꓬꓲ ꓗꓪ ꓢꓷꓸ ꓡꓰ ꓓꓴ ꓠꓽ ꓠꓲ ꓕꓱ ꓡꓱ ꓟꓸ ꓖꓴ ꓫꓬ ꓟ ꓮꓸ ꓫꓵ ꓥ ꓐꓯ ꓠꓴ ꓟ ꓖꓶ ꓡꓯꓼ ꓫꓵ ꓐꓯ ꓟꓸ ꓖꓴ ꓫꓬ ꓥ ꓐꓯ ꓕꓽ ꓠꓽ ꓠꓲ ꓕꓱ ꓡꓱ ꓗꓹ ꓬꓲ ꓡ ꓠꓴ ꓔꓯ ꓐꓱ ꓫꓬ ꓣꓳ ꓚꓳ ꓑꓸ ꓠꓲꓹ ꓟ ꓠꓯꓸꓼ ꓗꓪ ꓠꓽ ꓠꓲ ꓥꓪ ꓢꓲ ꓒꓽ ꓟꓽ ꓡ ꓐꓯ ꓢꓲ ꓡꓲꓽ ꓡꓲꓽ ꓡꓰ ꓠꓬꓹ ꓗꓷ ꓐꓯ꓿ ꓪꓴꓸ ꓟ ꓡꓰ ꓐꓰ ꓕꓲ ꓡꓰ ꓠꓲꓸ ꓟꓲ ꓣꓳ ꓐꓴ ꓔꓯ ꓥ ꓢꓲ ꓒꓽ ꓬꓰ-ꓢꓴ ꓡ ꓐꓯ ꓓꓴ ꓠꓽ ꓠꓲ 2000 ꓘꓳꓼ ꓡꓰ ꓡꓳ ꓡ ꓖꓳ ꓡꓯ꓾ 2021 ꓘꓳꓼ ꓡꓰ ꓛꓲ ꓡꓳ ꓡꓯ꓾ ꓪꓴꓸ ꓐꓯ ꓖꓶ ꓠꓲ ꓟꓽ ꓡ ꓢꓲ ꓪꓴꓸ ꓔ ꓠꓽ ꓠꓲ ꓣꓳ ꓠꓲꓹ ꓟ ꓙꓬ ꓡꓰ ꓓꓴ ꓔꓲ ꓥ ꓠꓲ ꓠꓴ ꓟ ꓫꓬꓹ ꓧꓪ ꓐꓴ꓿ ꓮ ꓟꓲ ꓫꓵ ꓟꓲ ꓕꓽ ꓐꓯ ꓟ ꓡꓰ ꓐꓰ ꓕꓲ ꓡꓬ ꓢꓲ ꓒꓽ ꓬꓲ ꓖꓼ ꓙꓬ ꓗꓪ ꓠꓽ ꓠꓲ 1000 ꓘꓳꓼ ꓟ ꓕꓲ ꓠꓬꓲ ꓡꓰ ꓕꓲ ꓠꓬꓲ ꓠꓽ ꓠꓲ 1000 ꓘꓳꓼ ꓡꓰ ꓥ ꓐꓯ ꓟ ꓡꓰ ꓐꓰ ꓕꓲ ꓡꓬ ꓢꓲ ꓒꓽ ꓬꓲ 1000 ꓘꓳꓼ ꓠꓽ ꓠꓲ ꓮ ꓠꓬꓲ ꓘꓳꓼ ꓥ ꓐꓯ ꓠꓴ ꓣꓳ ꓟꓽ ꓢꓷꓸ ꓔ꓿ ꓕꓲ ꓠꓬꓲ ꓐꓯ ꓓꓴ ꓟ ꓖꓶ ꓮ ꓠꓬꓲ ꓘꓳꓼ ꓕꓽ ꓢꓲ ꓠꓲ ꓬꓲ ꓐꓱ ꓶ ꓕꓲ ꓠꓬꓲ ꓥ ꓐꓯ ꓓꓴ ꓟ ꓣꓳ ꓟꓽ ꓢꓷꓸ ꓔ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓣꓳ ꓗ ꓙꓽ ꓖꓶ ꓠ ꓔ ꓓꓴ ꓟ ꓠꓽ ꓠꓲ ꓢꓲ ꓒꓽ ꓠꓯꓼ ꓠꓯꓼ ꓕꓲ ꓑꓹ ꓟ ꓘꓴ ꓡ ꓟꓲ ꓟꓶ ꓘꓶ ꓟꓳꓼ ꓡꓳꓸ ꓮ ꓡꓲ ꓕꓲ ꓙꓵꓹ ꓗꓪ ꓛꓲ ꓡ ꓟꓲ ꓢꓲ ꓒꓽ ꓡ ꓟ ꓢꓷꓸ ꓡꓰ ꓓꓴ ꓥꓪ ꓢꓷꓸ ꓔ ꓟ ꓑꓶꓸ ꓓꓴ ꓠꓲ ꓙꓽ ꓖꓶ ꓠ ꓔ ꓡꓳ ꓐꓯ ꓓꓴ ꓟ ꓔꓯ ꓡꓯꓼ ꓫꓵ ꓠꓲꓹ ꓟ ꓔꓲ ꓢꓲꓽ ꓢ ꓡꓰ ꓢꓲ ꓠꓬꓲ ꓙꓽ ꓖꓶ ꓪ ꓡꓰ ꓝꓲ꓿ ꓟ-ꓕꓲ 24 ꓕꓱ 33 ꓝꓲ ꓗꓪ ꓕꓱ ꓟꓬ ꓙꓵꓽ ꓮꓽ ꓙꓵ ꓔꓯ ꓠꓴ ꓪꓽ ꓟꓳꓻ ꓠꓬ ꓗꓹ ꓘꓶꓽ ꓓꓴꓽ ꓗꓪ ꓙꓲ-ꓢꓴ ꓠꓶꓽ ꓡꓳ ꓐꓯ ꓓꓴ ꓟ ꓔꓯ ꓢꓷꓸ ꓠꓯꓹ ꓡꓳ ꓕꓲ ꓐꓯ꓿ ꓖꓳ ꓑꓶꓸ ꓓꓴ ꓠꓲ ꓮꓽ ꓟꓬꓹ ꓫꓵꓽ ꓒꓬꓱꓼ ꓡ ꓔꓬ ꓟ ꓫꓵꓽ ꓪꓴ ꓮꓽ ꓢꓳꓸ ꓑ ꓐꓯ ꓪ ꓡꓰ ꓟꓽ ꓥ꓿ ꓮꓽ ꓟꓬꓹ ꓫꓵꓽ ꓟ ꓟꓵꓽ ꓓꓴ ꓙꓳ ꓦꓲ ꓟꓶ ꓘꓳ ꓓꓳ ꓙꓳ ꓢꓰꓼ ꓡꓯꓽ ꓘꓳ ꓙꓳ ꓑꓳ ꓡꓯꓽ ꓘꓳ ꓙꓳ ꓐꓯ ꓓꓴ ꓟ ꓮꓽ ꓟꓬꓹ ꓫꓵꓽ ꓕꓲ ꓓꓳ ꓡ꓿ ꓮꓽ ꓠꓯ ꓚꓬ ꓚꓬ ꓔꓲ ꓢꓲ ꓒꓽ ꓬꓰ-ꓢꓴ ꓙꓲ-ꓢꓴ ꓠꓽ ꓠꓲ ꓡꓳꓹ ꓟ ꓐꓯ ꓓꓴ ꓟ ꓥ ꓗꓹ ꓘꓶꓽ ꓓꓴꓽ ꓗꓪ ꓛꓲ ꓡꓳ ꓐꓯ ꓓꓴ ꓟ ꓔꓯ ꓙꓽ ꓜꓲꓼ ꓪ ꓡꓰ ꓝꓲ꓿ ꓗꓹ ꓘꓶꓽ ꓓꓴꓽ ꓗꓪ ꓐꓯ ꓓꓴ ꓟ ꓠꓲ ꓣꓳ ꓥ ꓠꓲꓹ ꓟ ꓗꓹ ꓘꓶꓽ ꓓꓴ ꓟ ꓔꓯ ꓠꓲꓹ ꓞ ꓒꓴ ꓪ ꓡꓰ ꓝꓲ ꓐꓯ ꓓꓴ ꓟ ꓥ ꓠꓽ ꓠꓲ ꓕꓲ ꓔꓲ ꓐꓯ ꓠꓲꓹ ꓫꓵ ꓥꓳ ꓡꓰ꓿ ꓗꓹ ꓘꓶꓽ ꓓꓴꓽ ꓗꓪ ꓠꓶꓽ ꓡꓳ ꓐꓯ ꓓꓴ ꓟ ꓠꓲ ꓮ ꓣꓱ ꓥ ꓠꓲꓹ ꓟ ꓕꓱ ꓟ ꓮ ꓕꓯ ꓥ ꓟꓲ ꓙꓲ-ꓢꓴ ꓠꓯꓸꓼ ꓗꓪ ꓒꓴ ꓢꓲ ꓠꓲ ꓥ ꓠꓬꓹ ꓠ ꓔ ꓐꓷ ꓔꓲ ꓢꓲꓽ ꓢꓲꓽ ꓡꓰ ꓠꓬꓹ ꓢꓲ ꓠꓲ ꓬꓲ ꓘꓴ ꓡ ꓟ ꓦꓬꓼ ꓠꓬꓲ ꓗꓪ ꓥꓪ ꓬꓲ ꓐꓰ ꓕꓲ ꓪꓺꓼ ꓙꓰ ꓠꓹ ꓟ ꓐꓱ ꓠꓽ ꓠꓲ ꓥꓪ ꓠꓲꓹ ꓟ ꓗꓹ ꓘꓶꓽ ꓕꓱ ꓟ ꓔꓯ ꓡꓯꓼ ꓫꓵ ꓒꓴ ꓙꓲꓽ ꓙꓳˍ ꓥ ꓐꓯ ꓓꓴ ꓟ ꓔꓯ ꓙꓽ ꓜꓲꓼ ꓪ ꓡꓰ ꓝꓲ ꓕꓱ ꓡꓱ ꓐꓰ ꓢꓯꓼ ꓖꓶ ꓠꓲꓹ ꓫꓵˍ ꓥ꓿ ꓖꓳ ꓟ ꓑꓶꓸ ꓓꓴ ꓠꓲ ꓣꓳ ꓦꓲ ꓘꓴꓽ ꓗꓪ ꓚꓳ ꓶꓻ ꓡꓲꓽ ꓟꓯꓻ ꓦ ꓓꓴ ꓟ ꓙꓵꓽ ꓠꓽ ꓠꓲ ꓗꓳꓸ ꓑꓳꓸ ꓕꓲ ꓚ ꓔꓯꓹ ꓢꓲ ꓠꓲ ꓶꓻ ꓡꓲꓽ ꓕꓲ ꓟ ꓕꓽ ꓡꓱꓸ ꓗꓷ ꓕꓲ ꓕꓲ ꓑ ꓔꓯ ꓗꓪ ꓜꓲꓼ ꓛꓲ ꓡ ꓢꓴ ꓮꓽ ꓙꓵ ꓠꓽ ꓠꓲ ꓠꓴ ꓟꓯꓻ ꓦ ꓠꓴ ꓶꓻ ꓡꓲꓽˍ ꓐꓰ ꓠꓲꓹ ꓫꓸ ꓓꓴ ꓟꓬ ꓫꓸ ꓓꓴ ꓠꓴ ꓓꓵꓽ ꓙꓽ ꓪꓴꓽ ꓦꓶ ꓓꓴ ꓮꓽ ꓙꓵ ꓠꓬ ꓕꓲ ꓗꓪ ꓕꓲ ꓡꓳꓺ ꓔꓲ ꓪꓴꓸ ꓔ ꓢꓲ ꓠꓴ ꓤꓶꓻ ꓦꓬꓼ ꓠꓬꓲ ꓠꓯꓸꓼ ꓗꓪ ꓠꓴ ꓶꓻ ꓡꓳ ꓡꓰ ꓡ ꓥ꓿ ꓖꓳ ꓑꓶꓸ ꓓꓴ ꓠꓲ ꓕꓲ ꓗꓪ ꓡꓳ ꓔꓲ ꓐꓯ ꓓꓴ ꓠꓲ ꓙꓲ-ꓢꓴ ꓠꓯꓸꓼ ꓗꓪ ꓡꓳ ꓗꓷ ꓐꓯ ꓠꓴ ꓟ ꓢꓷꓸ ꓡꓰ ꓓꓴ ꓥ ꓠꓲ ꓠꓴ ꓟ ꓫꓬꓹ ꓧꓪ ꓐꓴ ꓮꓽ ꓑꓸ ꓪꓽ ꓘꓴ ꓠꓬ ꓔꓲ ꓡꓳ ꓗꓷ ꓐꓯ ꓕꓽ ꓣꓳ ꓪꓽ ꓘꓴ ꓦꓲ ꓟꓯꓻ ꓟꓽ ꓘꓴ ꓡ ꓢꓲ ꓠꓲ ꓘꓳ ꓡ ꓠꓲ ꓥꓳ ꓡꓰ꓿ ꓪꓴꓸ ꓟ ꓑꓶꓸ ꓓꓴ ꓠꓲ ꓙꓲ-ꓢꓴ ꓠꓯꓸꓼ ꓗꓪ ꓠꓴ ꓶꓻ ꓡꓲꓽ ꓮꓽ ꓙꓵ ꓟ ꓡꓵꓸ ꓗꓷ ꓖꓶ꓿ ꓙꓲ-ꓢꓴ ꓡꓰ ꓠꓴ ꓔꓯ ꓟꓯꓼ ꓙ ꓡ ꓕꓽ ꓠꓽ ꓠꓲ ꓙꓲ-ꓢꓴ ꓔꓯ ꓠꓴ ꓡꓳꓸ ꓢꓲ ꓠꓬꓲ ꓢꓲ ꓒꓽ ꓬꓰ-ꓢꓴ ꓙꓲ-ꓢꓴ ꓡ ꓠꓹ ꓟ ꓙ ꓟꓳ ꓘꓶꓽ ꓐꓰ ꓢꓷꓸ ꓡꓰ ꓓꓴ ꓠꓽ ꓠꓲ ꓕꓱ ꓟ ꓥ ꓐꓯ ꓢꓲ ꓢꓷꓸ ꓡꓰ ꓕꓽ ꓙꓲ-ꓢꓴ ꓔꓯ ꓠꓴ ꓒ ꓡꓳꓸ ꓗꓷ ꓕꓽ ꓠꓽ ꓠꓲ ꓟꓲ ꓠꓯ ꓗꓪ ꓟ ꓠꓴ ꓫꓵꓽ ꓪꓴ ꓕꓽ ꓠꓽ ꓠꓲ ꓡꓳꓸ ꓡꓳꓸ ꓕꓲ ꓬꓰ ꓡ ꓥ ꓠꓲ ꓠꓴ ꓟ ꓫꓬꓹ ꓧꓪ ꓐꓴ꓿ ꓡꓲꓽ ꓟ ꓶꓻ ꓡꓲꓽ ꓟꓽ ꓥ ꓕꓱ ꓡꓱ ꓐꓯˍ꓿ ꓶꓻ ꓡꓲꓽ ꓮꓽ ꓙꓵ ꓙꓲ-ꓢꓴ ꓔꓯ ꓡꓯꓼ ꓙꓱ ꓦ ꓕꓽ ꓠꓴ ꓠꓲꓹ ꓟ ꓢꓲ ꓡꓲ ꓔꓬ ꓐ ꓡ ꓥ ꓕꓱ ꓡꓱ ꓐꓯˍ ꓥ꓿ ꓖꓳ ꓟ ꓑꓶꓸ ꓓꓴ ꓠꓲ ꓣꓳ ꓟꓲ ꓠꓯ ꓗꓪ ꓟ ꓫꓵꓽ ꓪꓴ ꓕꓱ ꓟ ꓔꓯ ꓡꓱ ꓓꓵꓽ ꓙꓽ ꓠꓬꓲ ꓔꓬ ꓕꓽ ꓠꓽ ꓠꓲ ꓙꓲ-ꓢꓴ ꓔꓯ ꓡꓳꓸˍ ꓟ ꓗꓪ ꓢꓯꓼ ꓐꓽ ꓬꓰ ꓡ ꓥ꓿ ꓖꓳ ꓟ ꓑꓶꓸ ꓓꓴ ꓠꓲ ꓙꓲ-ꓢꓴ ꓬꓲ ꓬꓲꓼ ꓡ ꓠꓹ ꓟ ꓙ ꓟꓳ ꓘꓶꓽ ꓕꓱ ꓟ ꓮꓽ ꓙꓵ ꓠꓽ ꓠꓲ ꓗꓹ ꓘꓶꓽ ꓓꓴꓽ ꓗꓪ ꓛꓲ ꓡ ꓔꓬꓳ꓾ ꓟꓸ ꓟꓶ ꓫꓴ ꓟꓽ ꓥ ꓡꓳꓸ ꓡꓳꓸ ꓣꓳ ꓒ ꓕꓲ ꓗꓪ ꓛꓲ ꓡ ꓔꓬꓳ ꓐꓯ ꓠꓴ ꓟ ꓙꓽ ꓜꓲꓼ ꓪ ꓡꓰ ꓝꓲ ꓓꓳ ꓫꓵ ꓑ ꓙꓽ ꓕ ꓑꓳ ꓢꓳ ꓓꓴ ꓟꓽ ꓥ ꓠꓲ ꓠꓴ ꓟ ꓫꓬꓹ ꓧꓪ ꓐꓴ꓿ ꓡꓯꓼ ꓫꓴ ꓪꓽ ꓘꓴ ꓙ ꓟ ꓟꓬꓱꓽ ꓬꓰ ꓡ ꓠꓴ ꓞꓲ ꓝꓲꓸ ꓙꓳˍ ꓕ ꓑꓳ ꓪꓴ-ꓢ ꓟꓲꓽ ꓙꓬ ꓗꓪ ꓖꓶ ꓪ ꓡꓰ ꓠꓹ ꓟ ꓐꓱ ꓬꓰ ꓡꓯ ꓐꓰ ꓠꓲ ꓢꓯꓼ ꓖꓶ ꓠꓲꓹ ꓫꓵ ꓥ꓿ ꓖꓳ ꓟ ꓑꓶꓸ ꓓꓴ ꓠꓲ ꓟꓸ ꓟ ꓓꓴ ꓟ ꓮ ꓕꓽ ꓦꓲ ꓡ ꓡꓰ ꓐꓯ ꓘꓶ ꓕꓲ ꓕꓲ ꓘꓶꓽ ꓟ ꓔꓲ ꓥ ꓠꓴ ꓔꓯ ꓟꓸ ꓪ ꓡ ꓥ ꓕꓽ ꓐꓯ ꓠꓲꓸ ꓟꓲ ꓥ꓿ ꓮ ꓡꓲ ꓓꓵꓽ ꓙꓽ ꓠꓬꓲ ꓡꓰ ꓟꓸ ꓒ ꓠꓲ ꓟꓸ ꓟꓲ ꓕꓲ ꓙꓵꓹ ꓤ ꓟ ꓔꓲ ꓣꓳ ꓡꓯ ꓐꓯ ꓕꓽ ꓠꓲ ꓮ ꓬꓲ ꓮ ꓟꓲ ꓫꓵ ꓟꓲ ꓕꓽ ꓖꓶ ꓐꓯ ꓘꓶ ꓕꓲ ꓟ ꓔꓲ ꓐꓯ ꓗꓷ ꓐꓳ ꓐꓯ ꓠꓲ ꓥ꓿ ꓬꓲ ꓚꓱꓹ ꓟ ꓠꓽ ꓠꓲ ꓮꓽ ꓟꓬꓹ ꓚꓱꓹ ꓔꓲ ꓕꓲ ꓖꓲ ꓙꓽ ꓟ ꓑꓶꓸ ꓓꓴ ꓥ꓿ ꓮ ꓟ ꓟꓸ ꓒ ꓚ ꓡ ꓡꓰ ꓡꓳ ꓬꓰ ꓟ ꓦꓬꓼ ꓠꓬꓲ ꓢꓷꓸ ꓡꓰ ꓓꓴ ꓠꓽ ꓠꓲ ꓕꓲ ꓡꓯꓼ ꓔꓲ ꓚ ꓡ ꓥꓳ꓿ ꓳ ꓖꓶ ꓠꓲ ꓠꓲꓸ ꓟꓲ ꓖꓶ ꓡꓯꓼ ꓫꓵ ꓔꓲ ꓓꓵꓽ ꓙꓽ ꓠꓬꓲ ꓕꓽ ꓠꓽ ꓠꓲ ꓮ ꓥ ꓕꓲ ꓟ ꓟꓽ ꓟꓸ ꓖꓴ ꓟꓽ ꓓ ꓐꓯ ꓠꓴ ꓠꓲꓹ ꓟ ꓘꓴ ꓠꓯꓸꓼ ꓗꓪ ꓪꓴꓸ ꓡꓰ ꓔꓲ ꓓꓵꓽ ꓙꓽ ꓛꓲ ꓡ꓿ ꓮꓽ ꓟꓲ ꓫꓵ ꓟꓲ ꓓ ꓢ ꓦꓬꓼ ꓟꓶ ꓘꓶ ꓥ꓿ ꓪꓴꓸ ꓕꓽ ꓖꓶ ꓠꓲ ꓥ ꓕꓲ ꓡꓰ ꓟꓸ ꓟꓲ ꓟ ꓔꓲ ꓟꓸ ꓠꓲꓹ ꓫꓵˍ ꓟꓶ ꓥ꓿ ꓪꓴꓸ ꓟ ꓑꓶꓸ ꓓꓴ ꓕꓲ ꓡꓰ ꓥꓳ ꓠꓲ ꓠꓴ ꓟ ꓫꓬꓹ ꓧꓪ ꓐꓴ꓿ ꓮ ꓟꓬ ꓧꓪ ꓚ ꓡꓰ ꓠꓲ ꓣꓳ ꓐꓴ ꓠꓽ ꓠꓲ ꓡꓱ ꓔꓴ ꓖꓶ ꓓꓴ ꓟ ꓥ꓿ ꓪꓴ-ꓢ ꓐꓯ ꓘꓶ ꓠꓽ ꓠꓲ ꓫꓵꓽ ꓕꓲ ꓘꓶ ꓠꓽ ꓠꓲ ꓚ ꓟꓽ ꓙ꓿ ꓕꓲ ꓝꓲꓸ ꓤ ꓣꓳ ꓢꓲ ꓠꓬꓲ ꓕꓲ ꓟꓲ ꓠꓯ ꓒꓳꓹ ꓡꓰ ꓠꓲ ꓮꓽ ꓔꓳ ꓔꓲ ꓥ꓿ ꓪꓴ-ꓢ ꓐꓯ ꓘꓶ ꓕꓲ ꓘꓶ ꓡꓰ ꓕꓲ ꓘꓶ ꓠꓽ ꓠꓲ ꓣꓳ ꓔꓯ ꓟꓸ ꓖꓶ ꓑꓱꓺ ꓖꓶ ꓔꓳ ꓫꓵ ꓐꓯ ꓘꓶ ꓥ ꓟ ꓑꓶꓸ ꓓꓴ ꓠꓬꓲ ꓣꓳ ꓤꓲ ꓦꓬꓼ ꓠꓬꓲ ꓠꓯꓸꓼ ꓗꓪ ꓡꓯꓼ ꓫꓵ ꓪꓴ-ꓢ ꓐꓯ ꓘꓶ ꓕꓱ ꓟ ꓑꓶꓸ ꓓꓴ ꓠꓲ ꓦ ꓜꓽ ꓓꓴ ꓒꓱꓼ ꓡ ꓢꓲ ꓠꓬꓲ ꓜꓻ ꓟꓳ ꓘꓶꓽ ꓢꓷꓸ ꓡꓰ ꓓꓴ ꓠꓽ ꓠꓲ ꓣꓳ ꓐꓴ ꓔꓯ ꓢꓲ ꓒꓽ ꓬꓰ-ꓢꓴ ꓙꓲ-ꓢꓴ ꓠꓽ ꓠꓲ ꓠꓬꓲꓽ ꓧꓪꓹ ꓕꓲ ꓧꓪꓹ ꓚꓵ ꓚꓵ ꓡ ꓥꓳ ꓟꓽ ꓥ ꓐꓯ꓿ ꓠꓴ ꓪꓽ ꓔꓯ ꓠꓲ ꓥ ꓠꓽ ꓜꓽ ꓛꓵꓽ ꓡ ꓕꓲ ꓡꓰ ꓮꓽ ꓔꓳ ꓮꓽ ꓟꓽ ꓛ ꓦꓲ ꓟꓽ ꓥ ꓐꓯ꓿ ꓠꓴ ꓪꓽ ꓔꓯ ꓥ ꓣꓴ ꓖꓴ ꓡ ꓓꓴ ꓥ ꓟꓽ ꓥ꓿ ꓥ ꓕꓲ ꓐꓯ ꓢꓴ ꓒꓽ ꓡꓰ ꓐꓯ ꓐꓯ ꓠꓽ ꓠꓲ ꓥ꓿ ꓥ ꓠꓴ ꓪꓽ ꓐꓱ ꓶ ꓔꓬ ꓖꓴ ꓫꓬꓹ ꓖꓶ ꓠꓹ ꓟ ꓙꓲˍ ꓡꓳ ꓕꓲ ꓡꓰ ꓐꓯ꓿ ꓥꓪ ꓠꓴ ꓪꓽ ꓐꓱ ꓶ ꓔꓬ ꓖꓴ ꓫꓬꓹ ꓖꓶ ꓠꓹ ꓟ ꓙꓲˍ ꓥ꓿ ꓥ ꓠꓴ ꓪꓽ ꓔꓯ ꓕꓱ ꓡꓰ ꓟꓽ ꓛꓬ ꓦꓲ ꓔ ꓟ ꓕꓲ ꓐꓯ ꓮꓽ ꓢꓳ ꓑ ꓣꓳ ꓟꓸ ꓟꓲ ꓝꓲ ꓬꓲ ꓪꓴꓸ ꓗꓷ ꓓꓴ ꓟ ꓗꓪ ꓥꓳ ꓡꓰ꓿ ꓪꓴꓸ ꓟ ꓑꓶꓸ ꓓꓴ ꓠꓲ ꓣꓳ ꓐꓴ ꓔꓬ ꓖꓴ ꓫꓬꓹ ꓖꓶ ꓔꓬ ꓟ ꓑꓶꓸ ꓓꓴ ꓠꓲ ꓔꓬ ꓖꓴ ꓖꓳ ꓟ ꓠꓯꓸꓼ ꓗꓪ ꓓꓵꓽ ꓙꓰ ꓪ ꓠꓹ ꓟ ꓐꓱ ꓶ ꓜꓻ ꓟꓳ ꓘꓶꓽ ꓕꓳ ꓟ ꓔꓯ ꓢꓷꓸ ꓡꓰ ꓝꓲ꓾ ꓙꓲ-ꓢꓴ ꓡ ꓟ ꓚꓱ ꓚꓱ ꓥꓳ ꓐꓯ ꓓꓴ ꓟ ꓔꓯ ꓢꓷꓸ ꓡꓰ ꓝꓲ꓾ ꓢꓲ ꓒꓽ ꓬꓰ-ꓢꓴ ꓙꓲ-ꓢꓴ ꓡ ꓠꓬꓲ ꓮ ꓡꓲ ꓥ ꓟꓲ ꓡ ꓥꓳ ꓟ ꓐꓯ ꓓꓴ ꓟ ꓮ ꓡꓲ ꓗꓸ ꓡ ꓕꓽ ꓡ ꓥ ꓐꓯ ꓓꓴ ꓟ ꓢꓳ ꓒ ꓣꓳ ꓢꓳ ꓗꓷ ꓟ ꓡꓰ ꓐꓰ ꓕꓲ ꓡꓬ ꓟꓽ ꓧꓳꓽ ꓪꓴꓸ ꓙꓰ ꓠꓹ ꓟ ꓐꓱ ꓶ ꓤ ꓟꓳ꓿ ꓮ ꓕꓽ ꓞꓳ ꓫꓵꓽ ꓞꓳ ꓙꓰ ꓒꓳꓹ ꓔꓳꓹ ꓡꓯꓽ ꓘꓳ ꓡ ꓗꓴꓷꓼ ꓞꓳ ꓗꓴꓷꓼ ꓧꓶ ꓪꓴ-ꓢ ꓟꓬꓱ ꓑꓶꓸ ꓓꓴ ꓶ ꓣꓳ ꓔꓯ ꓠꓲꓹ ꓜꓳ ꓡ ꓥꓳ꓾ ꓒꓳꓹ ꓬꓲꓼ ꓙꓰ ꓡ ꓥꓳ꓾ ꓦꓲ ꓟꓶꓽ ꓘꓳ ꓓꓳ ꓡ ꓥꓳ꓾ ꓟꓵꓽ ꓓꓵˍ ꓥꓳ꓾ ꓙꓵꓽ ꓗ ꓔꓯ ꓟꓽ ꓞꓳ ꓠꓵꓻ ꓠꓲꓹ ꓐꓬ ꓡꓰ ꓥꓳ ꓕꓲ ꓐꓯ꓿ ꓠꓴ ꓪꓽ ꓦꓬꓼ ꓠꓬꓲ ꓗꓪ ꓡꓲ ꓥ ꓠꓬ ꓡ ꓞꓳ ꓮ ꓐꓲ ꓦꓬꓼ ꓠꓬꓲ ꓗꓪ ꓥ ꓟꓲ ꓖꓳ ꓡꓱ ꓔꓲ ꓥꓳ ꓟꓽ ꓥ ꓐꓯ ꓕꓲ ꓟ ꓖꓶ꓿ ꓮ ꓑꓳ ꓟꓲ ꓟꓲ ꓟꓶ ꓗꓷ ꓟ ꓓ ꓟ ꓢ ꓢꓳ ꓠꓹ ꓔ ꓓꓴ ꓟ ꓠꓽ ꓠꓲ ꓙꓲ-ꓢꓴ ꓠꓬꓲꓽ ꓧꓪ ꓕꓲ ꓧꓪ ꓡ ꓟ ꓚꓵ ꓚꓵ ꓥ ꓡꓳ꓿ ꓢꓲ ꓒꓽ ꓬꓰ-ꓢꓴ ꓬꓯꓼ ꓡ ꓟ ꓢꓷꓸ ꓡꓰ ꓓꓴ ꓗꓪ ꓠꓽ ꓠꓲ ꓕꓱ ꓟꓬ ꓫꓵꓽ ꓣꓳˍ ꓐꓷ ꓐꓯ ꓠꓴ ꓟ ꓢꓷꓸ ꓡꓰ ꓝꓲ ꓠꓵꓻ ꓠꓲꓹ ꓟꓽ ꓐꓬ ꓡꓰ ꓠꓹ ꓟ ꓐꓱ ꓶ ꓤꓶꓻ ꓦꓬꓼ ꓠꓬꓲ ꓕꓱ ꓟ ꓠꓯꓸꓼ ꓗꓪ ꓠꓵꓻ ꓠꓲꓹ ꓔꓯ ꓬꓲ ꓚꓰ ꓔꓶ ꓡꓯ꓿ ꓖꓳ ꓡꓱ ꓢꓲ ꓠꓬꓲ ꓡꓯꓼ ꓫꓵ ꓢꓲ ꓒꓽ ꓔꓯ ꓡꓳꓸ ꓢꓲ ꓠꓬꓲ ꓙꓰ ꓡꓯ ꓐꓯ ꓢꓯꓼ ꓖꓶˍ ꓟ ꓐꓯ ꓘꓶ ꓕꓲ ꓗꓪ ꓥꓳ꓿ ꓑ ꓙꓽ ꓟꓶ ꓢꓴ ꓮꓽ ꓙꓵ ꓢꓴ ꓐꓴ ꓔꓯ ꓪꓴ-ꓢ ꓡꓰ ꓶ ꓥꓳ ꓙꓱꓽ ꓖꓶˍ ꓟ ꓟꓶ ꓝꓲ ꓪꓽ ꓔꓲ ꓘꓴ ꓩꓴ ꓡ ꓢ ꓠꓲ ꓐꓹ ꓐ ꓪꓴ-ꓢ ꓠꓴ ꓔꓯ ꓫꓸ ꓟꓳ꓿ ꓚꓬꓴ ꓘꓶꓽ ꓮꓽ ꓙꓵ ꓠꓴ ꓡꓰ ꓒꓶꓻ ꓟꓸ ꓖꓶ ꓔ ꓓꓴ ꓟ ꓠꓲꓹ ꓟꓲ ꓥꓪ ꓠꓴꓽ ꓔꓯ ꓒꓶꓻ ꓟꓸ ꓖꓶ ꓡ ꓟ ꓑꓶꓸ ꓓꓴ ꓫꓸ ꓟꓳ꓿ ꓠꓴ ꓡ ꓠꓹ ꓟ ꓠꓽ ꓠꓲ ꓚꓱ ꓚꓱ ꓔꓲ ꓥ ꓪ꓿ ꓖꓳ ꓟ ꓑꓶꓸ ꓓꓴ ꓠꓲ ꓠꓴ ꓐꓯ ꓘꓶꓽ ꓗꓪ ꓐꓯˍ ꓟ ꓡꓰ ꓐꓰ ꓕꓲ ꓡꓬ ꓥꓪ ꓙꓰ ꓢꓲ ꓠꓴ ꓪꓽ ꓐꓱ ꓶ ꓔꓬ ꓖꓴ ꓫꓬꓹ ꓖꓶ ꓬꓰˍ ꓥ꓿ ꓫꓬꓹ ꓓꓳ ꓡꓰ ꓕꓽ ꓠꓽ ꓠꓲ ꓥꓪ ꓠꓴ ꓪꓽ ꓔꓯ ꓝꓮꓲ ꓧꓳꓽ ꓡ ꓓꓴ ꓥꓳ ꓐꓯˍ ꓟ ꓡꓰ ꓐꓰ ꓕꓲ ꓡꓬ ꓥꓪ ꓠꓴ ꓔꓯ ꓤ ꓛꓲ ꓟꓽ ꓡꓳ ꓔꓲ ꓐꓯ ꓓꓴ ꓟ ꓥꓪ ꓠꓴ ꓚꓬꓹ ꓪ ꓬꓳ꓿ ꓖꓳ ꓟ ꓑꓶꓸ ꓓꓴ ꓐꓯ ꓘꓶꓽ ꓕꓱ ꓟ ꓑꓶꓸ ꓓꓴ ꓦ ꓤ ꓓꓴ ꓒꓬꓱꓼ ꓡ ꓝꓲ꓿ ꓥꓪ ꓠꓴꓽ ꓟꓲ ꓠꓯ ꓕꓱ ꓟ ꓗꓪ ꓠꓽ ꓠꓲ ꓠꓲꓸ ꓟꓲ ꓟ ꓦꓬꓼ ꓠꓬꓲ ꓗꓪ ꓤ ꓛꓲ ꓟꓽ ꓥ ꓐꓯ ꓓꓴ ꓟ ꓔꓯ ꓜꓽ ꓜꓲꓼ ꓡꓰ ꓠꓹ ꓟ ꓐꓱ ꓶ ꓥꓪ ꓠꓴꓽ ꓔꓯ ꓥꓪ ꓠꓴꓽ ꓢꓲ ꓒꓽ ꓙꓳˍ ꓡꓳ꓾ ꓥꓪ ꓠꓴꓽ ꓮꓽ ꓐꓽ ꓙꓳˍ ꓡꓳ ꓐꓯ ꓠꓴ ꓟ ꓔꓯ ꓕꓲ ꓣꓳ ꓡꓰ ꓕꓲ ꓣꓳ ꓜꓽ ꓜꓲꓼ ꓢꓲ ꓦ ꓠꓯꓸꓼ ꓗꓪ ꓪꓴꓽ ꓡ ꓝꓲ꓿ ꓝꓸ ꓢꓲ ꓠꓬꓲ ꓢꓲ ꓒꓽ ꓬꓰ-ꓢꓴ ꓙꓲ-ꓢꓴ ꓠꓴ ꓡ ꓟ ꓦꓬꓼ ꓠꓬꓲ ꓗꓪ ꓢꓷꓸ ꓡꓰ ꓓꓴ ꓮꓽ ꓟꓬꓹ ꓫꓵꓽ ꓮꓸ ꓫꓵ ꓒꓬꓱꓼ ꓡ ꓟ ꓔꓯ ꓟꓳꓸ ꓥ ꓟꓲ ꓥꓪ ꓠꓴꓽ ꓢꓳ ꓗꓷ ꓪ꓿ ꓕꓱ ꓟ ꓘꓴꓽ ꓠꓯꓸꓼ ꓗꓪ ꓥ ꓟꓲ ꓠꓴ ꓒꓬꓱꓼ ꓡ ꓟ ꓫꓵꓽ ꓪꓴ ꓔꓯ ꓞꓳ ꓢꓲ ꓠꓬꓲ ꓥꓪ ꓠꓴꓽ ꓤꓶꓻ ꓦꓬꓼ ꓠꓬꓲ ꓠꓯꓸꓼ ꓗꓪ ꓪ ꓜꓲ ꓪꓴꓽ ꓡ ꓝꓲ꓾ ꓠꓴ ꓔꓯ ꓕꓲ ꓡꓬ ꓟ ꓗꓪ ꓪ ꓜꓲ ꓪꓴꓽ ꓡ ꓝꓲ꓾ ꓠꓵꓻ ꓠꓲꓹ ꓐꓬ ꓡꓰ ꓟ ꓑꓶꓸ ꓓꓴ ꓒꓬꓱꓼ ꓡ ꓔꓬ ꓟ ꓮꓽ ꓙꓵ ꓗꓪ ꓠꓵꓻ ꓠꓲꓹ ꓗꓪ ꓡꓯꓼ ꓫꓵ ꓜꓳꓼ ꓡꓰ ꓠꓹ ꓟ ꓐꓱ ꓶ꓾ ꓬꓰ ꓧꓳꓽ ꓧꓪ ꓪꓴ-ꓢ ꓠꓴ ꓕꓲ ꓣꓳ ꓡꓰ ꓕꓲ ꓣꓳ ꓠꓲꓹ ꓟ ꓔꓯ ꓡꓵꓹ ꓕꓴ ꓧꓪꓸ ꓛꓲ ꓖꓶ ꓢꓲ ꓠꓬꓲ ꓤꓶꓻ ꓦꓬꓼ ꓠꓬꓲ ꓗꓪ ꓠꓵꓻ ꓠꓲꓹ ꓗꓪ ꓐꓰ ꓡꓯꓼ ꓫꓵ ꓙꓰ ꓐ ꓡ ꓝꓲ꓿ ꓠꓴ ꓔꓯ ꓡꓳꓸ ꓔ ꓕꓯ ꓶꓻ ꓡꓲꓽ ꓓꓽ ꓟ ꓮꓽ ꓙꓵ ꓡꓱꓸ ꓬꓰ ꓥꓳ꓿ ꓶꓻ ꓡꓲꓽ ꓓꓽ ꓟ ꓔꓯ ꓛꓳꓽ ꓢꓲ ꓠꓬꓲ ꓠꓴ ꓔꓯ ꓟꓽ ꓛꓳꓽ ꓪ ꓕꓽ ꓠꓲ ꓶꓻ ꓡꓲꓽ ꓓꓽ ꓟ ꓪꓴꓽ ꓡ ꓥ꓿ ꓖꓳ ꓟ ꓑꓶꓸ ꓓꓴ ꓠꓴ ꓔꓯ ꓡꓳꓸ ꓢꓲ ꓠꓬꓲ ꓤꓶꓻ ꓦꓬꓼ ꓠꓬꓲ ꓗꓪ ꓙꓰ ꓐ ꓡ ꓠꓹ ꓟ ꓐꓱ ꓶ ꓥꓳ ꓙꓱ ꓖꓶ ꓟꓽ ꓟꓲ ꓡꓲ ꓠꓹ ꓟ ꓠꓴ ꓢꓲꓽ ꓫꓬ ꓟ ꓦ ꓡꓰ ꓔꓳꓹ ꓠꓷꓼ ꓖꓶ ꓡꓯ ꓐꓰ ꓶꓼ ꓓꓰ ꓪꓽ ꓘꓴ ꓒꓵꓽˍ ꓟ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓵꓽ ꓡ ꓝꓲ꓿